ꓪꓴ-ꓢ ꓣꓱꓽ ꓛꓰ ꓔꓯ ꓗꓷ ꓫꓸ ꓟꓳ ꓪ꓿ ꓠꓬꓲ ꓟꓲ ꓕꓲ ꓙꓲ ꓗꓪ ꓥ ꓟꓲ ꓣꓳ ꓪꓴ-ꓢ ꓠꓲ ꓙꓲ ꓖꓶˍ ꓟ ꓘꓴ ꓠꓯꓸꓼ ꓗꓪ ꓪꓴ-ꓢ ꓐꓯ ꓘꓶ ꓗꓪ ꓐꓰ ꓕꓲ ꓙꓽ ꓡꓯꓽ ꓘꓳ ꓠꓹ ꓟ ꓐꓰ ꓝꓮꓲ ꓕꓲ ꓧꓪ ꓕꓲ ꓙꓲ ꓟꓳ ꓐꓴ ꓓꓴ ꓠꓲ ꓓꓽ ꓪꓴꓸ ꓠꓬ ꓪꓴ-ꓢ ꓣꓱꓽ ꓛꓰ ꓔꓯ ꓗꓷ ꓫꓸ ꓟꓳ ꓪ꓿ ꓪꓴ-ꓡꓯ-ꓕꓯ ꓓꓰ ꓠꓽ ꓖꓴ ꓓꓳ ꓖꓳ ꓐꓯ ꓥ ꓟꓲ ꓣꓳ ꓪꓴ-ꓡꓯ-ꓕꓯ ꓐꓰ ꓗꓴꓸ ꓙꓳ ꓢꓲ ꓠꓲ ꓪꓴ-ꓡꓯ-ꓕꓯ ꓢ-ꓪꓲ-ꓢ ꓥ ꓟꓳ ꓠꓴ ꓪꓽ ꓙꓲ-ꓢꓴ ꓢ ꓥ ꓢꓳ ꓣꓳ ꓟꓸ ꓟꓲ ꓲ ꓗꓳꓸ ꓡ ꓟ ꓤ ꓠꓲ ꓤ ꓗꓪ ꓐꓰ ꓲ ꓗꓳꓸ ꓡ ꓟ ꓟꓴꓽ ꓖꓪ ꓖꓪ ꓟ ꓮꓽ ꓙꓵ ꓡꓰ ꓠꓬ ꓠꓴ ꓠꓲꓹ ꓟꓸ ꓟꓲ ꓠꓴ ꓠꓲꓹ ꓟꓴꓽ ꓖꓪ ꓠꓴ ꓠꓲꓹ ꓟꓴꓽ ꓖꓪ ꓐꓯ ꓠꓬ ꓪꓴ-ꓢ ꓠꓴ ꓠꓲꓹ ꓟꓴꓽ ꓖꓪ ꓐꓯ ꓫꓵ ꓠꓽ ꓥ꓿ ꓮ ꓐꓹ ꓕꓲ ꓫꓵ ꓓꓴ ꓙꓽ ꓟ ꓢꓲ ꓪꓴ-ꓢ ꓬꓲ ꓠꓴ ꓠꓲꓹ ꓐꓰ ꓗꓴꓸ ꓙꓳ ꓢꓲ ꓠꓲ ꓣꓳ ꓕꓲ ꓡꓰ ꓮꓽ ꓟꓬꓹ ꓕꓲ ꓡꓰ ꓐꓯ ꓗꓷ ꓗꓷ ꓣꓳ ꓫꓵꓻ ꓕꓳ ꓗꓪ ꓬꓰ ꓟ ꓡꓶꓸ ꓑ ꓬꓰ ꓟ ꓗꓪ ꓟꓲ ꓐꓲ ꓐꓲ ꓜꓲ ꓜꓲ ꓥꓳ ꓟ ꓥ꓿ ꓪꓴꓸ ꓟ ꓓꓯꓽ ꓢꓲ ꓐꓲ ꓜꓲ ꓥꓳ ꓟ ꓙꓳ ꓡꓶꓸ ꓑ ꓬꓰ ꓟ ꓗꓪ ꓠꓴ ꓪꓽ ꓮꓸ ꓫꓵ ꓕꓲ ꓟ ꓘꓳ ꓣꓴ ꓟꓶ ꓟ ꓢꓲ ꓥ꓿ ꓖꓳ ꓗꓪ ꓠꓬ ꓮꓸ ꓫꓵ ꓥ ꓕꓲ ꓣꓳ ꓛꓳ ꓕꓲ ꓣꓳ ꓠꓲꓹ ꓠꓴ ꓡꓯ ꓧꓳ ꓐꓯ ꓡꓳ꓿ ꓠꓲꓹ ꓠꓴ ꓢꓴ ꓐꓴ ꓐꓯ ꓡꓳ꓿ ꓦ ꓡꓱ ꓢꓴ ꓐꓴ ꓔꓯ ꓠꓲꓹ ꓠꓴ ꓢꓴ ꓐꓴ ꓐꓯ ꓫꓵ ꓘꓴ ꓫꓵ ꓥ꓿ ꓦ ꓡꓱ ꓢꓴ ꓡ ꓬꓳ-ꓦ ꓠꓲ ꓐꓳ ꓟ ꓗꓪ ꓦ ꓡꓱ ꓢꓴ ꓐꓴ ꓔꓯ ꓠꓲꓹ ꓠꓴ ꓢꓴ ꓐꓴ ꓐꓯ ꓫꓵ ꓟ ꓠꓲꓹ ꓠꓴ ꓢꓴ ꓐꓴ ꓐꓯ ꓟ ꓘꓴ ꓠꓲ ꓠꓲꓹ ꓠꓴ ꓢꓴ ꓐꓴ ꓠꓴ ꓪꓽ ꓕꓲ ꓣꓳ ꓛꓳ ꓕꓲ ꓣꓳ ꓠꓲꓹ ꓠꓴ ꓡꓯ ꓧꓳ ꓐꓯ ꓫꓵ ꓥ꓿ ꓮ ꓔꓯ ꓣꓳ ꓠꓬ ꓫꓵ ꓥ ꓠꓴ ꓠꓲꓹ ꓘꓳ ꓣꓴ ꓟꓶ ꓟ ꓐꓴ ꓓꓴ ꓠꓲ ꓖꓳ ꓠꓴ ꓠꓲꓹ ꓗꓪ ꓐꓰ ꓣꓳ ꓠꓬ ꓡ ꓞꓳ ꓔꓯ ꓠꓲꓹ ꓠꓴ ꓟ ꓥ ꓡꓳ꓿ ꓮ ꓔꓯ ꓪꓴ-ꓡꓯ-ꓕꓯ ꓓꓰ ꓕꓲ ꓟ ꓔꓯ ꓓꓴꓽ ꓙꓽ ꓔꓯ ꓠꓴ ꓪꓽ ꓮꓸ ꓫꓵ ꓑꓶꓸ ꓓꓴ ꓠꓬ ꓪꓴ-ꓡꓯ-ꓕꓯ ꓓꓰ ꓕꓲ ꓟ ꓒꓲꓼ ꓡ ꓐꓯ ꓟ ꓔꓯ ꓠꓴ ꓪꓽ ꓮ ꓔꓯ ꓤ ꓔꓲ ꓟ ꓓꓴꓽ ꓙꓽ ꓠꓬ ꓮꓸ ꓫꓵ ꓑꓶꓸ ꓓꓴ ꓠꓲ ꓪꓴ-ꓡꓯ-ꓕꓯ ꓓꓰ ꓕꓲ ꓟ ꓒꓲꓼ ꓡ ꓐꓯ ꓓꓴꓽ ꓙꓽ ꓠꓬ ꓮꓸ ꓫꓵ ꓑꓶꓸ ꓓꓴ ꓠꓲ ꓒꓲꓼ ꓡ ꓐꓯ ꓠꓴ ꓪꓽ ꓢꓲ ꓙꓽ ꓜꓲ ꓕꓲ ꓟ ꓡꓰ ꓙꓽ ꓜꓲ ꓥꓳ ꓮ ꓡ ꓛꓳ ꓗꓷ ꓡꓯ ꓤ ꓕꓲ ꓮ ꓔꓯ ꓤ ꓕꓲ ꓢꓶ ꓤ ꓖꓶ ꓗ ꓡ ꓐꓯ ꓗꓹ ꓛꓲ ꓠꓲ ꓥ ꓑꓮꓲ ꓤ ꓤ ꓕꓲ ꓟ ꓤ ꓮ ꓔꓯ ꓤ ꓥ ꓬꓲ-ꓢꓴ ꓒ ꓗꓪ ꓐꓰ ꓥ ꓠꓬ ꓤ ꓥ ꓣꓳ ꓠꓲꓹ ꓠꓴ ꓢꓴ ꓕꓲ ꓣꓳ ꓗꓪ ꓐꓰ ꓢꓰꓹ ꓪꓰ ꓤ ꓖꓶ ꓗ ꓡ ꓐꓯ ꓥꓪ ꓠꓬ ꓮ ꓓꓲ ꓠꓲ ꓗ ꓗ ꓛꓲ ꓥꓳ ꓐꓯ ꓢꓲ ꓠꓲ ꓦꓴ ꓠꓬꓹ ꓢꓴ ꓥ ꓟꓲ ꓔꓬ ꓐꓷˍ ꓥꓳ꓿ ꓘꓳ ꓣꓴ ꓟꓶ ꓢꓴ ꓥ ꓟꓲ ꓔꓬ ꓐꓷˍ ꓥꓳ꓿ ꓟ ꓘꓳ ꓣꓴ ꓢꓴ ꓥ ꓟꓲ ꓮ ꓡꓲ ꓟ ꓣꓳ ꓟ ꓥ꓿ ꓝꓮꓲ ꓕꓲ ꓧꓪ ꓝꓮꓲ ꓕꓲ ꓘꓳꓼ ꓗꓪ ꓡꓯꓼ ꓫꓵ ꓡꓳꓸ ꓠꓬꓹ ꓓꓴ ꓬꓰ ꓡꓯ ꓐꓯ ꓓꓴ ꓟ ꓪꓴꓸ ꓡꓰ ꓥꓳ꓿ ꓮ ꓕꓽ ꓠꓲ ꓪꓴ-ꓡꓯ-ꓕꓯ ꓓꓰ ꓐꓯ ꓣꓳ ꓓꓴꓽ ꓙꓽ ꓟ ꓠꓬ ꓮ ꓡꓲ ꓥ ꓣꓳ ꓮ ꓕꓲ ꓫꓵꓽ ꓫꓵꓽ ꓤ ꓖꓶ ꓓꓴ ꓡꓯꓼ ꓫꓴ ꓤ ꓖꓶ ꓓꓴ ꓕꓲ ꓡꓰ ꓛꓬ ꓓꓴꓽ ꓙꓽ ꓡꓳ꓿ ꓖꓳ ꓐꓯ ꓥ ꓟꓲ ꓕꓲ ꓟ ꓠꓬ ꓮ ꓘꓶꓸ ꓓꓰ ꓬꓲ ꓢꓲ ꓗꓷ ꓙꓳ ꓟ ꓥ꓿ ꓡꓯꓼ ꓫꓴ ꓖꓶ ꓟ ꓕꓲ ꓟ ꓠꓬ ꓕꓲ ꓘꓳꓼ ꓡꓰ ꓥ ꓟꓲ ꓕꓲ ꓧꓪ ꓡꓰ ꓟ ꓖꓶ ꓟ ꓐꓯ ꓕꓯ ꓪꓴꓸ ꓟ ꓡꓰ ꓟ ꓙꓲ ꓪ ꓬꓲ ꓢꓲ ꓟ ꓔꓯ ꓮ ꓫꓵ ꓡꓰ ꓥ꓿ ꓕꓲ ꓘꓳꓼ ꓡꓰ ꓪ ꓕꓲ ꓘꓳꓼ ꓡꓰ ꓪ ꓥ ꓟꓲ ꓬꓲ ꓢꓲ ꓟ ꓔꓯ ꓫꓵ ꓥ꓿ ꓠꓲꓹ ꓠꓴ ꓡꓳ ꓐꓯ ꓑ ꓢꓲ ꓕꓲ ꓟ ꓤ ꓡꓰ ꓟ ꓖꓶ ꓥꓳ ꓐꓯ ꓡꓰ ꓟ ꓜꓳ ꓪ ꓕꓲ ꓥ꓿ ꓖꓶ ꓠ ꓗꓹ ꓥꓳ ꓥ꓿ ꓡꓯꓼ ꓫꓴ ꓤ ꓖꓶ ꓠ ꓗꓹ ꓟ ꓔꓯ ꓤ ꓓꓶ ꓗ ꓧꓪ ꓠꓬ ꓮ ꓫꓵ ꓐꓴ ꓓꓴ ꓠꓽ ꓖꓳ ꓕꓲ ꓠꓬꓲ ꓡꓰ ꓟꓽ ꓖꓶ ꓐꓯ ꓡ ꓗꓹ ꓕꓲ ꓠꓬꓲ ꓐꓯ ꓡꓰ ꓐꓯ ꓟꓽ ꓛꓳ ꓡ ꓟꓽ ꓖꓶ ꓡꓳ꓿ ꓥ ꓠꓬ ꓦꓴ ꓠꓬꓹ ꓥ ꓟꓲ ꓟꓽ ꓖꓶ ꓡꓳ꓿ ꓥ ꓮ ꓠꓬ ꓫꓵ ꓦꓴ ꓠꓬꓹ ꓥ ꓟꓲ ꓔ ꓡꓰ ꓫꓸ ꓪ ꓡꓰ ꓟꓽ ꓕꓲ ꓡ꓿ ꓖꓳ ꓕꓲ ꓠꓬꓲ ꓡꓰ ꓟꓽ ꓖꓶ ꓡꓳ ꓐꓯ ꓡ ꓗꓹ ꓕꓲ ꓠꓬꓲ ꓟꓽ ꓖꓶ ꓡꓳ꓿ ꓡ ꓕꓲ ꓟ ꓬꓲ ꓓꓴꓽ ꓙꓽ ꓠꓬꓹ ꓕꓯ ꓣꓳ ꓪꓴ-ꓡꓯ-ꓕꓯ ꓓꓰ ꓕꓲ ꓟ ꓠꓽ ꓣꓳ ꓢꓯꓸ ꓪꓴ-ꓡꓯ-ꓕꓯ ꓐꓯ ꓟ ꓖꓳ ꓕꓲ ꓣꓳ ꓗꓪ ꓐꓰ ꓒꓲꓼ ꓡ ꓟ ꓥ ꓡꓳ꓿ ꓢꓯꓸ ꓪꓯ-ꓡꓯ-ꓕꓯ ꓮ ꓡ 3 ꓢꓯꓸ-ꓚꓴ-ꓣꓲ ꓖꓼ ꓡ ꓖꓼ ꓙꓲ ꓗꓪ ꓣꓳ-ꓟ ꓲ-ꓑ-ꓬ ꓓꓽ ꓟ ꓪꓴꓸ ꓔꓯ ꓠꓬ ꓣꓳ-ꓟ ꓲ-ꓑ-ꓬ ꓠꓬ ꓗꓴꓸ ꓪꓴꓽ ꓟ ꓥꓳ꓿ ꓣꓳ-ꓟ ꓲ-ꓑ-ꓬ ꓓꓽ ꓟ ꓔꓯ ꓟ ꓠꓬ ꓟꓯꓼ ꓢꓳ-ꓙ ꓐꓯ ꓟ ꓟꓯꓼ ꓓꓶꓽ ꓢꓴ ꓔꓲ ꓜꓴ ꓟ ꓔꓯ ꓦꓲ ꓢꓲ ꓟ ꓟꓽ ꓣꓴ ꓝꓲ꓾ ꓦꓲ ꓢꓲ ꓟ ꓟꓽ ꓣꓴ ꓝꓲ꓿ ꓢꓲ-ꓖꓷ ꓠꓬ ꓔꓯ ꓢꓲ ꓡꓰ ꓕꓲ ꓜꓴ ꓟ ꓠꓬ ꓥ ꓟꓯꓼ ꓓꓶꓽ ꓔꓯ ꓢꓯꓼ ꓙꓳ ꓥꓳ꓾ ꓬꓲ ꓐ ꓡ ꓥꓳ꓾ ꓧꓪ ꓡꓰ ꓥꓳ ꓕꓲ ꓓꓴ ꓙꓬ ꓫꓵ꓿ ꓥꓪ ꓐꓳ ꓠꓴ ꓬꓲ ꓪꓽ ꓠꓲꓹ ꓟ ꓘꓴ ꓠꓯꓸꓼ ꓗꓪ ꓬꓲ ꓪꓽ ꓓꓴꓽ ꓙꓽ ꓚꓱꓹ ꓮꓽ ꓙꓵ ꓗꓪ ꓫꓵꓽ ꓗꓷ ꓔ ꓡꓳ ꓐꓯ ꓟꓯꓼ ꓓꓶꓽ ꓠꓹ ꓟ ꓐꓲ ꓗꓴꓷꓼ ꓕꓲ ꓟ ꓕꓲ ꓟ ꓔꓯ ꓦꓴ ꓠꓹ ꓟ ꓐꓲ ꓖꓳ ꓡꓱ ꓫꓵꓽ ꓡꓰ ꓪ ꓔꓲ ꓠꓬ ꓬꓲ ꓪꓽ ꓔꓯ ꓘ-ꓡꓳ-ꓓꓲ-ꓬ-ꓢ ꓢꓯꓸ-ꓗꓷ ꓐꓯ ꓫꓵ꓿ ꓪ ꓔꓲ ꓪꓴꓸ ꓬꓲ ꓠꓹ ꓟꓲ ꓠꓬ ꓘ-ꓡꓳ-ꓓꓲ-ꓬ-ꓢ ꓕꓲ ꓕꓲ ꓣꓳ ꓗꓪ ꓐꓰ ꓬꓲ ꓪꓽ ꓠꓲꓹ ꓟ ꓘꓴ ꓠꓯꓸꓼ ꓗꓪ ꓗꓷ ꓢꓲ ꓠꓲ ꓠꓴ ꓪꓽ ꓠꓬ ꓮꓸ ꓫꓵ ꓥ ꓐꓯ ꓡ꓿ ꓥꓪ ꓠꓴ ꓠꓬ ꓟꓯꓼ ꓬꓰ-ꓢꓴ ꓥ ꓡꓳ꓿ ꓟꓯꓼ ꓬꓰ-ꓢꓴ ꓠꓬ ꓮꓸ ꓫꓵ ꓬꓰ ꓠ ꓗꓹ ꓐꓯ ꓡ꓿ ꓟꓯꓼ ꓓꓶꓽ ꓠ ꓗꓹ ꓡꓳ꓿ ꓥꓳ ꓖꓳ ꓟ ꓡꓰ ꓬꓰ ꓠ ꓗꓹ ꓥꓳ ꓐꓯ ꓢꓲ ꓠꓲ ꓬꓲ ꓪꓽ ꓔꓯ ꓕꓳ ꓪꓽ ꓖꓶ ꓢꓲ ꓠꓲ ꓦꓲ ꓢꓲ ꓟ ꓡꓰ ꓟꓽ ꓣꓴ ꓝꓲ ꓬꓲꓼ ꓤ ꓥ ꓟꓲ ꓟꓽ ꓕ ꓝꓲ꓿ ꓖꓳ ꓥ ꓟꓲ ꓡ ꓞꓳ ꓐꓯ ꓟ ꓠꓬ ꓮ ꓡꓲ ꓐꓯ ꓥ ꓟꓲ ꓪꓴ-ꓢ ꓠꓲ ꓚꓰꓼ ꓔ ꓟ ꓥ ꓑꓳ ꓓꓴ ꓠꓲ ꓮꓽ ꓢꓲ ꓐꓯ ꓟ ꓡꓰ ꓐꓰ ꓦꓲ ꓢꓲ ꓟ ꓤ ꓙꓳ ꓠꓲ ꓢꓴ ꓐꓴ ꓙꓬ ꓥꓳ꓿ ꓟꓯꓼ ꓒ ꓗꓴ ꓠꓯꓸꓼ ꓗꓪ ꓢꓳ ꓟꓯꓼ ꓓꓶꓽ ꓟ ꓗꓴ ꓠꓯꓸꓼ ꓗꓪ ꓢꓯꓸ ꓪꓯ-ꓡꓯ-ꓕꓯ ꓟ ꓕꓲ ꓕꓲ ꓣꓳ ꓠꓬ ꓖꓳ ꓟ ꓔꓯ ꓢꓲ ꓟ ꓑꓳ ꓓꓴ ꓠꓲ ꓬꓲ ꓠꓬ ꓟꓽ ꓪꓳꓹ ꓤ ꓠꓬꓲ ꓢꓲ ꓠꓲ ꓬꓲ ꓪꓽ ꓠꓴ ꓡꓯꓽ ꓘꓳ ꓢꓴ ꓐꓴ ꓔꓯ ꓠꓬꓲ ꓟ ꓚꓱꓹ ꓖꓶˍ ꓡꓳ꓿ ꓮꓽ ꓢꓴ ꓟꓯꓼ ꓒ ꓕꓲ ꓜꓴ ꓟ ꓠꓲ ꓬꓲ ꓪꓽ ꓠꓴ ꓡꓯꓽ ꓢꓴ ꓮꓸ ꓟꓲ ꓤ ꓕꓲ ꓜꓴ ꓟ ꓔꓯ ꓠꓬꓲ ꓟ ꓚꓱꓹ ꓖꓶˍ ꓡꓳ ꓡꓯꓼ ꓒꓯꓹ ꓝꓸ ꓖꓶ ꓟꓽ ꓪꓳꓹ ꓤ ꓪ ꓔꓲ ꓟꓽ ꓢꓲ ꓠꓽ ꓪ ꓔꓲ ꓢꓲ ꓬꓰ ꓔꓯ ꓡꓰ ꓗꓷ ꓬꓰ ꓟ ꓬꓲ ꓕꓳ ꓪ ꓔꓯ ꓟꓽ ꓒꓴ ꓛꓳ ꓑꓳ ꓔꓯ ꓕꓳ ꓬꓰ ꓐꓲ ꓢꓲ ꓠꓲ ꓗꓷ ꓡꓳ ꓬꓰ ꓔꓯ ꓢꓲ ꓩꓴ ꓖꓶˍ ꓡꓳ꓿ February 14 ꓖꓳ ꓕꓲ ꓠꓬꓲ ꓔꓯ ꓡꓰ ꓗꓷ ꓬꓰ ꓡꓳ꓿ ꓬꓲ ꓔꓯ ꓮꓸ ꓟꓲ ꓓꓳ ꓠꓲ ꓒꓲ Valentine Day ꓐꓯ ꓫꓵ ꓐꓯ ꓠꓲ ꓫꓬ ꓟ ꓠꓬ ꓠꓴ ꓠꓲꓹ ꓒꓲꓼ ꓡ ꓠꓹ ꓟ ꓐꓰ ꓕꓲ ꓣꓳ ꓛꓳ ꓕꓲ ꓣꓳ ꓠꓲꓹ ꓠꓴ ꓡꓯꓽ ꓧꓳ ꓐ ꓡ ꓠꓹ ꓟ ꓐꓰ ꓬꓲ ꓠꓬ ꓢꓯꓼ ꓟꓬ ꓖꓶ ꓩꓴ ꓖꓶˍ ꓡꓳ꓿ ꓖꓳ ꓕꓲ ꓠꓬꓲ ꓠꓬ ꓫꓵ ꓐꓯˍ ꓡꓳ ꓐꓯ ꓡ Valentine's Day ꓐꓯ ꓫꓵ ꓢꓯꓼ ꓟꓬ ꓖꓶ ꓖꓶˍ ꓟ ꓖꓳ ꓕꓲ ꓠꓬꓲ ꓟ ꓔꓯ Valentine's ꓐꓯ ꓟ ꓢꓯꓼ Valentine's ꓐꓯ ꓟ ꓢꓯꓼ ꓟꓬ ꓖꓶ ꓖꓶˍ ꓟ ꓖꓳ ꓕꓲ ꓣꓳ Valentine's Day ꓐꓯˍ ꓡꓳ꓿ ꓮ ꓕꓯ Valentine's Day ꓟ ꓠꓬ ꓠꓴ ꓠꓲꓹ ꓟꓳꓸ ꓖꓶ ꓐ ꓡ ꓠꓹ ꓟ ꓐꓰ ꓬꓲ ꓢꓯꓼ ꓟꓬ ꓔꓯ ꓖꓶ ꓖꓶˍ ꓟ ꓥ ꓡꓳ꓿ ꓠꓬꓲ ꓟꓲ ꓣꓳ ꓦ ꓡꓱ ꓢꓴ ꓐꓴ ꓘꓴ ꓠꓯꓸꓼ ꓗꓪ ꓓꓴꓽ ꓙꓽ ꓔꓯ ꓥ ꓟꓲ ꓢꓲ ꓒꓽ ꓬꓰ-ꓢꓴ ꓣꓳ ꓐꓰ ꓖꓶ ꓡꓰ ꓗꓷ ꓣꓳ ꓠꓴ ꓠꓲꓹ ꓕꓲ ꓣꓳ ꓛꓳ ꓕꓲ ꓣꓳ ꓟꓳꓸ ꓖꓶ ꓐ ꓡ ꓠꓹ ꓟ ꓐꓰ ꓡꓯꓼ ꓐꓴ ꓓꓴ ꓓꓴ ꓣꓳ ꓐꓰ ꓖꓶ ꓫꓵꓽ ꓙ ꓖꓶˍ ꓟ ꓥ ꓡꓳ꓿ ꓟꓳꓸ ꓖꓶ ꓟꓽ ꓐ ꓡ ꓠꓲ ꓡ ꓞꓳ ꓐꓯˍ ꓟ ꓠꓬ ꓟꓳꓸ ꓖꓶ ꓐ ꓡ ꓣꓳ ꓔꓯ ꓠꓲꓹ ꓜꓳ ꓢꓴ ꓔꓯ ꓥ ꓟꓲ ꓟꓳꓸ ꓖꓶ ꓟꓽ ꓐ ꓡ꓿ ꓣꓳ ꓔꓯ ꓠꓴ ꓢꓴ ꓔꓯ ꓥ ꓟꓲ ꓮ ꓔꓯ ꓤ ꓢꓲ ꓟꓽ ꓑꓬ ꓗꓷ ꓡ ꓔꓯ ꓫꓵ ꓥ ꓟꓳꓸ ꓖꓶ ꓟꓽ ꓐ ꓡꓳ꓿ ꓮ ꓢꓲ ꓑꓬ ꓔ ꓠꓬ ꓮ ꓡꓲ ꓐ ꓡ ꓡꓰ ꓟꓳꓸ ꓖꓶ ꓐ ꓡꓳ꓿ ꓠꓴ ꓠꓲ ꓮ ꓠꓲꓹ ꓠꓴ ꓡꓯ ꓧꓪ ꓥꓳ ꓮ ꓗꓷ ꓜꓳ ꓮ ꓢꓲ ꓟꓽ ꓑꓬ ꓟ ꓕꓲ ꓫꓵꓽ ꓫꓵꓽ ꓘꓴ ꓠꓯꓸ ꓠꓬꓲ ꓗꓳꓸ ꓚ ꓪ ꓕꓲ ꓗꓷ ꓬꓰ ꓔꓯ ꓠꓬ ꓠꓲꓹ ꓠꓴ ꓟꓽ ꓐ ꓡꓳ ꓡ ꓞꓳ ꓔꓯ ꓟ ꓮ ꓕꓯ ꓢꓲ ꓒꓽ ꓬꓰ-ꓢꓴ ꓠꓴ ꓐꓲ ꓶ ꓡꓯꓼ ꓐꓴ ꓔꓴ ꓗꓪ ꓫꓵꓽ ꓙ ꓗꓷ ꓟ ꓮꓸ ꓫꓵ ꓥ ꓟꓲ ꓢꓯꓼ ꓟꓬ ꓖꓶ ꓗꓷ ꓟ ꓕꓲ ꓟ ꓠꓬ ꓠꓴ ꓪꓽ ꓕꓲ ꓣꓳ ꓛꓳ ꓕꓲ ꓣꓳ ꓠꓲꓹ ꓠꓴ ꓡꓯꓽ ꓘꓳ ꓠꓹ ꓟ ꓐꓲ ꓥ꓿ ꓓ-ꓪꓴ ꓠꓬ ꓢꓯꓼ ꓟꓬ ꓝꓸ ꓟ ꓣꓱꓽ ꓛꓰ ꓘꓳ ꓣꓴ ꓟꓶ ꓠꓹ ꓟ ꓐꓲ ꓥꓳ꓿ ꓖꓳ ꓐꓯ ꓥ ꓟꓲ ꓪꓴ-ꓢ ꓠꓴ ꓠꓲꓹ ꓠꓴ ꓠꓯꓸꓼ ꓗꓪ ꓙꓳ ꓡ ꓕꓯ ꓖꓳ ꓠꓴ ꓠꓲꓹ ꓗꓪ ꓐꓰ ꓠꓴ ꓠꓬ ꓕꓲ ꓣꓳ ꓛꓳ ꓕꓲ ꓣꓳ ꓔꓯ ꓠꓲꓹ ꓠꓴ ꓡꓯꓽ ꓘꓳ ꓠ ꓗꓹ ꓡꓳ꓿ ꓮꓽ ꓢꓳ ꓫꓬꓹ ꓔꓴ ꓪ ꓲ ꓩꓴ ꓖꓳ ꓮ ꓐꓳ ꓓꓳ ꓠꓲ ꓥꓪ ꓚꓲ ꓛꓬ ꓠꓬꓲ ꓟꓲ ꓬꓲ ꓕꓲ ꓟꓳ ꓣꓴ ꓔ ꓟ ꓬꓲ ꓕꓲ ꓟꓳ ꓣꓴ ꓔ ꓟ ꓠꓬ Do you really understand how much God loves you? Do you really understand how much God loves you? ꓠꓴ ꓬꓲ ꓛꓲ ꓟ ꓔꓲ ꓪꓴ-ꓢ ꓮ ꓠꓬꓲ ꓗꓪ ꓛꓲ ꓠꓴ ꓔꓯ ꓠꓲꓹ ꓠꓴ ꓐꓯ ꓟ ꓟ ꓔꓯ ꓠꓴ ꓜꓽ ꓜꓲ ꓜꓽ ꓜꓲ ꓔꓯ ꓣꓳ ꓚꓲ ꓛꓬ ꓣꓳ ꓠ ꓠꓬꓲ ꓡ ꓔ ꓗꓹ ꓪ ꓣꓳ ꓠꓬ ꓫꓵ ꓥ ꓡꓳ ꓐꓯ ꓔ ꓑꓳ ꓑꓳ ꓔ ꓔ ꓟ ꓥ ꓦ ꓦ ꓟꓳ ꓟꓳ ꓓꓴ ꓙ ꓗꓷ ꓡꓳ꓿ ꓢꓲ ꓒꓽ ꓬꓰ-ꓢꓴ ꓣꓳ ꓐꓲ ꓡ ꓐꓯ ꓔ ꓫꓵ ꓙ ꓗꓷ ꓟ ꓔꓯ ꓟ ꓔꓯ ꓪꓴ-ꓢ ꓠꓴ ꓠꓲꓹ ꓟꓳꓸ ꓖꓶ ꓟ ꓕꓲ ꓟ ꓔꓯ ꓣꓳ ꓠꓬ ꓦ ꓦ ꓟꓳ ꓟꓳ ꓤ ꓕꓲ ꓡꓰ ꓓꓴ ꓙ ꓢꓲ ꓠꓲ ꓢꓯꓸ ꓔꓬ ꓗꓷ ꓟ ꓘꓶ ꓙꓳ ꓡꓳ꓿ ꓥꓪ ꓐꓳ ꓓꓴ ꓥꓪ ꓚꓲ ꓛꓬ ꓠꓬꓲ ꓟꓲ ꓠ ꓠꓬꓲ ꓠꓲꓹ ꓫꓵ ꓟ ꓠꓬ ꓠꓴ ꓬꓲ ꓚꓲ ꓟ ꓔꓯ ꓪꓴ-ꓢ ꓠꓴ ꓠꓲꓹ ꓟꓳꓸ ꓖꓶ ꓟ ꓕꓲ ꓟꓬ ꓗꓪ ꓛꓲ ꓠ ꓜꓲ ꓢꓲ ꓠꓲ ꓢꓯꓼ ꓟꓬ ꓖꓶ ꓗꓪ ꓛꓲ ꓠꓴ ꓔꓯ ꓠꓲꓹ ꓠꓴ ꓟ ꓠꓴ ꓠꓲꓹ ꓕꓲ ꓟ ꓔꓯ ꓠꓴ ꓜꓽ ꓜꓲ ꓐꓯ ꓢꓲ ꓠꓲ ꓠꓬꓲ ꓟꓲ ꓠ ꓠꓬꓲ ꓠꓲꓹ ꓫꓵ ꓡꓳ꓿ ꓔ ꓖꓳ ꓟ ꓘꓴ ꓠꓯꓸ ꓗꓪ ꓥꓪ ꓚꓲ ꓛꓬ ꓬꓲ ꓕꓳ ꓢ ꓕꓳ ꓗꓪ ꓐꓰ ꓕꓲ ꓡꓰ ꓙꓻ ꓡꓯ ꓧꓪ ꓥꓪ ꓮ ꓟꓬꓹ ꓟ ꓖꓬꓳ ꓞꓹ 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 ꓖꓬ ꓥꓪ ꓥ꓿ ꓪꓴꓸ ꓔꓯ ꓗꓪ ꓣꓳ ꓡꓳꓸ ꓠꓬꓲ ꓠꓬ ꓬꓲ ꓪꓴꓸ ꓕꓲ ꓟ ꓗꓪ ꓠꓬ ꓬꓲ ꓪꓴꓸ ꓕꓲ ꓟ ꓗꓪ ꓠꓬ ꓪꓴ-ꓢ ꓠꓴ ꓠꓲꓹ ꓠꓬ ꓡꓰ ꓗꓪ ꓐꓰ ꓬꓲ ꓪꓴꓸ ꓔꓴ ꓡ ꓡꓳ ꓐꓯ ꓔ꓿ ꓬꓲ ꓚꓰ ꓪꓴꓸ ꓗꓪ ꓐꓰ ꓪꓴꓸ ꓔꓴ ꓡ ꓡꓳ꓿ ꓬꓲ ꓚꓰ ꓪꓴꓸ ꓔꓴ ꓗꓪ ꓬꓲ ꓚꓰ ꓪꓴꓸ ꓔꓴ ꓪ ꓡꓰ ꓐꓯ ꓬꓲ ꓚꓰ ꓪꓴꓸ ꓔꓴ ꓕꓲ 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 ꓞꓲ ꓗꓪ ꓮ ꓡꓲ ꓐꓯ ꓪꓴ-ꓢ ꓠꓬ ꓟꓳꓼ ꓗꓪ ꓐꓰ ꓟꓲ ꓠꓯ ꓔꓯ ꓚꓰꓼ ꓡꓳ ꓐꓯ꓿ ꓪꓴ-ꓢ ꓠꓬ ꓟꓳꓼ ꓗꓪ ꓐꓯ ꓟ ꓟꓳꓼ ꓗꓪ ꓕꓲ ꓟ ꓠꓬ ꓟꓳꓼ ꓓ ꓟꓳꓼ ꓟꓽ ꓓ ꓠꓲ ꓲ-ꓪꓲ-ꓢꓲ-ꓐꓷ ꓟꓳꓼ ꓟꓽ ꓓ꓿ ꓟꓳꓼ ꓗꓪ ꓠꓬ ꓪꓴ-ꓢ ꓔꓬ ꓟ ꓠꓬꓲ ꓖꓴ ꓕꓲ ꓟ ꓔꓯ ꓠꓴ ꓟꓳꓼ ꓟꓽ ꓓ꓿ ꓲ-ꓪꓲ-ꓢꓲ-ꓐꓷ ꓟꓽ ꓟꓳꓼ ꓓ ꓟ ꓪꓴ-ꓢ ꓔꓬ ꓟ ꓟꓴꓽ ꓗꓪ ꓟꓶ ꓕꓲ ꓟ ꓠꓬ ꓟꓴ ꓓ ꓐꓯ ꓡꓰ ꓕꓲ ꓗꓪ ꓬꓲ ꓕꓯ ꓕꓯ ꓠꓬ ꓙꓳ ꓢꓲ ꓪꓴ-ꓢ ꓡꓰ ꓗꓪ ꓔꓬ ꓣꓳ ꓟꓽ ꓢꓲ ꓖꓳ ꓐꓯ ꓥ ꓟꓲ ꓣꓳ ꓢꓲ ꓟ ꓠꓬ ꓣꓳ ꓠꓲꓹ ꓟ ꓘꓴ ꓠꓯꓸꓼ ꓗꓪ ꓔꓬ ꓡꓳ ꓣꓳ ꓟꓴ ꓓ ꓟꓴ ꓗꓪ ꓗꓴꓷꓼ ꓕꓲ ꓟ ꓔꓯ ꓟꓳꓻ ꓟꓽ ꓓ꓿ ꓲ-ꓪꓲ-ꓢꓲ-ꓐꓴ ꓕꓲ ꓟ ꓔꓯ ꓚꓬꓹ ꓟ ꓪꓴ-ꓢ ꓥ ꓡꓳ꓿ ꓪꓲ-ꓢꓲ-ꓐꓴ ꓐꓯ ꓟ ꓠꓬ ꓠꓯ-ꓛꓬ ꓠꓬꓲ ꓟꓲ ꓟꓳꓻ ꓓ ꓟꓳ ꓡꓰ ꓫꓬ ꓮꓽ ꓙꓵ ꓡꓰ ꓔꓯ ꓥ ꓟꓲ ꓪꓴ-ꓢ ꓠꓲ ꓚꓬꓹ ꓡ꓿ ꓮꓸ ꓫꓵ ꓗꓪ ꓐꓰ ꓚꓬꓹ ꓡꓳ ꓐꓯ ꓓ ꓬꓲ ꓒ-ꓪ ꓗꓪ ꓐꓰ ꓩꓳ-ꓢ ꓪꓽ ꓠꓬꓲ ꓟ ꓗꓪ ꓐꓰ ꓬꓲ ꓪꓽ ꓠꓬꓲ ꓟ ꓠꓴ ꓠꓲꓹ ꓗꓪ ꓐꓰ ꓚꓰꓼ ꓔ ꓟ ꓥ ꓡꓳ꓿ ꓟꓴꓽ ꓗꓪ ꓟꓲ ꓠꓯ ꓮꓽ ꓙꓵ ꓔꓯ ꓬꓲ ꓠꓲ ꓚꓰꓼ ꓔ ꓟ ꓥ ꓡꓳ꓿ ꓠꓬꓲ ꓟꓲ ꓔꓴ ꓗꓪ ꓣꓳ ꓡꓳ ꓠꓬ ꓣꓳ ꓟꓽ ꓟꓳꓻ ꓓ ꓟ ꓟꓲ ꓦꓲ ꓕꓲ ꓟ ꓥ ꓟꓲ ꓪꓴ-ꓢ ꓠꓲ ꓚꓰꓼ ꓔ ꓡꓳ꓿ ꓲ-ꓪꓲ-ꓢꓲ-ꓐꓴ ꓐꓯ ꓫꓵ ꓕꓲ ꓟ ꓔꓯ ꓟꓽ ꓟꓳꓻ ꓓ ꓟ ꓕꓲ ꓟ ꓔꓯ ꓥ ꓟꓲ ꓪꓴ-ꓢ ꓠꓲ ꓚꓰꓼ ꓟꓽ ꓟꓳꓻ ꓓ ꓟ ꓕꓲ ꓟ ꓠꓬ ꓣꓳ ꓐꓲ ꓶ ꓧꓪ ꓖꓴ ꓓꓰ ꓕꓲ ꓟ ꓢꓯꓸ ꓔꓬ ꓠꓹ ꓟ ꓐꓲ ꓪꓴ-ꓢ ꓠꓲ ꓣꓱꓽ ꓬꓰ ꓟ ꓥ꓿ ꓗ ꓔꓴ ꓕꓲ ꓟ ꓗꓪ ꓮ ꓡꓲ ꓐꓯ ꓡꓳ ꓐꓯ ꓡ ꓠꓴ ꓢꓯꓼ ꓟꓽ ꓦ ꓦ ꓥ ꓬꓲ ꓙꓬ ꓥꓳ ꓥꓳ ꓟꓲ ꓢꓯꓼ ꓟꓽ ꓦ ꓔꓯ ꓢꓯꓼ ꓟ ꓔꓯ ꓟꓽ ꓦ ꓔꓲ ꓜꓲꓽ ꓢꓲ ꓔꓲ ꓔꓬ ꓥꓳ ꓐꓯ ꓓꓽ ꓠꓬ ꓡꓲ ꓗꓷ ꓬꓰ ꓡꓳ ꓐꓯ ꓓꓽ ꓠꓴ ꓢꓯꓼ ꓦ ꓙꓴ ꓕꓲ ꓟ ꓕꓲ ꓡꓰ ꓬꓲ ꓙꓴ ꓕꓲ ꓟ ꓠꓬ ꓕꓲ ꓡꓰ ꓡꓴ ꓡꓴ ꓕꓲ ꓪꓴ ꓕꓲ ꓔ ꓐꓯ ꓡꓰ ꓢꓯꓼ ꓟꓽ ꓦ ꓕꓲ ꓔꓯ ꓡ ꓕꓲ ꓟ ꓕꓲ ꓡꓰ ꓚꓵ ꓠꓽ ꓐ ꓕꓲ ꓚꓵ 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 ꓓꓽ ꓢꓯꓼ ꓟ ꓥ ꓟꓲ ꓖꓳ ꓗꓪ ꓑꓳ ꓢꓲ ꓠꓽ ꓡꓲ ꓗꓷ ꓬꓰ ꓡꓳ ꓐꓯ ꓓꓽ ꓠꓲꓹ ꓟ ꓗꓪ ꓫꓵ ꓥ ꓬꓳ ꓖ ꓗꓷ ꓡ ꓬꓳ ꓖ ꓮ ꓕꓯ ꓡ ꓞꓳ ꓕꓲ ꓟ ꓮꓳ ꓢꓲ ꓙꓲ ꓟ ꓟꓽ ꓙꓳ ꓗꓷ ꓬꓰ ꓔꓯ ꓫꓬꓻ ꓡꓳ ꓐꓯ ꓟ ꓠꓬ ꓐꓯ ꓟ ꓛꓳ ꓢꓯꓼ ꓟꓽ ꓦ ꓢꓲ ꓠꓲ ꓜꓲꓽ ꓢꓲ ꓠꓲ ꓔꓬ ꓔꓯ ꓮ ꓢꓴ ꓠꓲꓹ ꓟ ꓗꓴ ꓠꓯꓸ ꓗꓪ ꓐꓬ ꓓꓴ ꓗꓷ ꓡꓰ ꓢꓲ ꓠꓲ ꓡ ꓞꓳ ꓕꓲ ꓟ ꓠꓬ ꓧꓪ ꓗꓴ ꓓꓰ ꓗꓪ ꓐꓬ ꓓꓴ ꓗꓷ ꓬꓰ ꓡꓳ꓿ ꓮ ꓪꓴ-ꓢ ꓠꓲ ꓚꓰꓼ ꓔ ꓟ ꓟꓽ ꓟꓳꓻ ꓓ ꓟ ꓕꓲ ꓟ ꓠꓬ ꓠꓲꓹ ꓟꓲ ꓠꓴ ꓥꓪ ꓐꓰ ꓢꓯꓸ ꓔꓬ ꓠꓹ ꓟ ꓖꓲ ꓠ ꓗꓹ ꓟ ꓡ ꓠ ꓗꓹ ꓟ ꓟꓲꓽ ꓬꓰ ꓐ ꓡ ꓠꓹ ꓟ ꓐꓰ ꓪꓴ-ꓢ ꓠꓲ ꓚꓰꓼ ꓗꓷ ꓔ ꓟ ꓥ ꓡꓳ꓿ ꓪꓴꓸ ꓐꓴ ꓓꓴ ꓠꓲ ꓬꓲ ꓚꓰ ꓪꓴ ꓬꓲ ꓚꓰ ꓪꓴ ꓕꓳ ꓕꓲ ꓝꓲ ꓟꓸ ꓟꓲ ꓝꓲ ꓕꓲ ꓟ ꓔꓯ ꓫꓬꓹ ꓕꓳ ꓕꓲ ꓟ ꓔꓯ ꓬꓲ ꓪꓴꓸ ꓕꓲ ꓡꓰ ꓬꓲ ꓪꓴꓸ ꓓꓻ ꓡꓰ ꓪꓴ-ꓢ ꓠꓴ ꓠꓲꓹ ꓖꓳ ꓗꓪ ꓙꓳ ꓡꓳ꓿ ꓟꓸ ꓖꓶ ꓔ ꓡꓳ ꓡ ꓞꓳ ꓔꓯ ꓪꓴ-ꓢ ꓠꓴ ꓔꓯ ꓠꓬꓲ ꓗꓪ ꓛꓲ ꓠꓲꓹ ꓠꓴ ꓐꓯ ꓟ ꓔꓯ ꓖꓳ ꓗꓪ ꓡꓳ ꓟꓳ ꓓ ꓡꓳ꓿ ꓪꓴꓸ ꓐꓴ ꓓꓴ ꓗꓪ ꓬꓲ ꓡꓳ ꓠꓬ ꓔꓯ ꓣꓳ ꓠꓬꓲ ꓟꓲ ꓟꓲ ꓠꓯ ꓗꓪ ꓙꓳ ꓟ ꓠꓴ ꓠꓲꓹ ꓐꓰ ꓗꓳ ꓙꓳ ꓢꓲ ꓠꓲ ꓓꓴ ꓙꓬ ꓔꓯ ꓠꓬ ꓖꓳ ꓠꓴ ꓠꓲꓹ ꓕꓲ ꓟ ꓠꓬ ꓬꓲ ꓚꓰ ꓟ ꓐꓰ ꓪꓴ-ꓢ ꓗꓪ ꓐꓰ ꓬꓲ ꓪꓴꓸ ꓔꓴ ꓟ ꓑꓶꓸ ꓓꓴ ꓠꓲ ꓠꓬꓲ ꓟꓲ ꓟꓲ ꓠꓯ ꓗꓪ ꓒꓲꓼ ꓡ ꓟ ꓥ ꓫꓵ꓿ ꓪꓴ-ꓢ ꓗꓪ ꓐꓰ ꓬꓲ ꓪꓴꓸ ꓔꓴ ꓟ ꓑꓶꓸ ꓓꓴ ꓠꓲ ꓮ ꓫꓬꓹ ꓔꓳ ꓗꓪ ꓬꓲ ꓡꓳ ꓠꓬ ꓔꓯ ꓠꓬ ꓖꓶ ꓥꓳ ꓗꓪ ꓐꓰ ꓬꓲ ꓪꓽ ꓬꓲ ꓠꓬꓲ ꓢꓲ ꓠꓲ ꓐꓯ ꓥꓳ ꓐꓯ ꓔꓯ ꓡꓲ ꓫꓵ ꓕꓲ ꓡꓰ ꓙꓳ ꓐ ꓮ ꓔꓳ ꓛꓳ ꓐꓯ ꓖꓶ ꓠꓲ ꓡꓲ ꓫꓵ ꓢꓳ ꓚ ꓐꓯ ꓟ ꓠꓬ ꓮ ꓫꓵ ꓔꓯ ꓐꓯ ꓡꓳ ꓐꓯ ꓔ ꓕꓲ ꓟ ꓠꓬ ꓩꓯ ꓟꓲ ꓡꓲ ꓥ ꓩꓯ-ꓟꓲ-ꓡꓲ ꓠꓴ ꓠꓲꓹ ꓕꓲ ꓟ ꓔꓯ ꓐꓯ ꓫꓵ꓿ ꓦꓲ ꓘꓴꓽ ꓡ ꓞꓳ ꓐꓴ ꓠꓲꓹ ꓠꓴ ꓡꓯꓽ ꓧꓪ ꓟ ꓢꓲ-ꓔꓳ-ꓣꓷ-ꓙꓲ ꓠꓴ ꓠꓲꓹ꓿ ꓠꓬꓲ ꓟ ꓕꓲ ꓟ ꓠꓬ ꓩꓲ-ꓡꓲ-ꓳ ꓐꓯ ꓡꓳ꓿ ꓩꓲ-ꓡꓲ-ꓳ ꓐꓯ ꓟ ꓠꓴ ꓠꓲꓹ ꓕꓲ ꓟ ꓠꓬ ꓮꓸ ꓫꓵ ꓥ ꓡꓳ ꓐꓯ ꓡ꓿ ꓕꓲ ꓟ ꓠꓬ ꓛꓳꓽ ꓒꓯꓹ ꓛꓳꓽ ꓤ ꓘꓴ ꓠꓯꓸꓼ ꓗꓪ ꓙꓳ ꓟ ꓠꓴ ꓠꓲꓹ꓿ ꓛꓳꓽ ꓒꓯꓹ ꓛꓳꓽ ꓤ ꓘꓴ ꓠꓯꓸꓼ ꓗꓪ ꓙꓳ ꓟ ꓠꓴ ꓠꓲꓹ꓿ ꓝꓮꓲ ꓕꓲ ꓟ ꓠꓬ ꓮ-ꓣꓳ-ꓢ ꓐꓯ ꓟ ꓕꓲ ꓟ ꓠꓬ ꓮ ꓡꓲ ꓗꓪ ꓐꓰ ꓡ ꓡꓳ ꓐꓯ ꓡ꓿ ꓕꓲ ꓟ ꓠꓬ ꓦꓲ ꓢꓲ ꓒꓽ ꓦꓲ ꓢꓲ ꓟ ꓬꓲꓼ ꓤ ꓤ ꓠꓴ ꓠꓲꓹ ꓟꓳꓸ ꓖꓶ ꓟ ꓠꓴ ꓠꓲꓹ ꓢ ꓫꓵ꓿ ꓡꓳꓹ ꓬꓰ ꓟ ꓕꓲ ꓟ ꓠꓬ ꓮꓸ ꓫꓵ ꓥ ꓡꓳ ꓐꓯ ꓡ꓿ ꓮ-ꓖ-ꓑꓰ ꓐꓯ ꓟ ꓪꓴ-ꓢ ꓠꓲ ꓖꓶ ꓟ sacrificial love, unconditional love ꓐꓯ ꓫꓵ꓿ ꓕꓲ ꓟ ꓠꓬ unconditional love ꓥꓳ꓿ ꓮ-ꓖ-ꓑꓰ ꓐꓯ ꓟ ꓠꓴ ꓠꓲꓹ ꓕꓲ ꓟ ꓠꓬ unconditional ꓐꓯ꓾ conditional ꓐꓯ ꓡ ꓫꓵ ꓐꓯ꓿ ꓮ ꓛꓰ ꓠꓲ ꓪꓴ ꓚꓲ ꓟ ꓠꓴ ꓠꓲꓹ ꓟꓳꓸ ꓖꓶ ꓫꓵ꓿ ꓮ ꓢꓳ ꓬꓲ ꓪꓴ-ꓢ ꓟ ꓬꓰ ꓖꓳ ꓡꓱ ꓠꓬꓲ ꓮ ꓛꓰ ꓠꓲ ꓥ ꓦꓲ ꓘꓴ ꓡ ꓞꓳ ꓘꓴ ꓠꓯꓸꓼ ꓗꓪ ꓠꓴ ꓠꓲꓹ꓾ ꓛꓳꓽ ꓒꓯꓹ ꓛꓳꓽ ꓤ ꓠꓲꓹ ꓠꓴ ꓡꓯꓽ ꓧꓪ ꓟ ꓠꓴ ꓠꓲꓹ꓾ ꓥ ꓠꓬ ꓦꓲ ꓢꓲ ꓒꓽ ꓦꓲ ꓢꓲ ꓟ ꓘꓴ ꓠꓯꓸꓼ ꓗꓪ ꓠꓴ ꓠꓲꓹ ꓠꓴ ꓧꓪ ꓟ ꓠꓴ ꓠꓲꓹ꓾ ꓖꓳ ꓡꓱ ꓫꓵ ꓮꓽ ꓙꓵ ꓠꓬ conditional ꓐꓯ ꓫꓵ꓿ ꓮ ꓛꓰ ꓠꓲ ꓕꓲ ꓟ ꓟ ꓮ ꓔꓯ ꓤ ꓔꓲ ꓠꓲꓹ ꓟ ꓟꓽ ꓢ ꓪꓴꓽ ꓔꓯ ꓙꓳ ꓥ ꓗꓸ ꓫꓸ ꓧꓳ ꓡꓳ ꓠꓴ ꓐꓯ ꓡ ꓧꓳ ꓓꓴ ꓮꓽ ꓟꓬ ꓙꓳ꓿ Unconditional love ꓐꓯ ꓟ ꓠꓬ ꓢꓲ ꓒꓽ ꓬꓰ-ꓢꓴ ꓠꓲ ꓖꓶ ꓟ ꓠꓴ ꓠꓲꓹ ꓥ ꓫꓵ꓿ ꓮ ꓛꓰ ꓠꓲ ꓑꓳ ꓟ ꓚꓰ ꓪꓴ ꓪꓴ-ꓢ ꓠꓬ ꓠꓴ ꓮꓸ ꓫꓵ ꓗꓷ ꓔꓬ꓾ ꓠꓴ ꓮꓸ ꓫꓵ ꓡ ꓞꓳ ꓥ꓾ ꓠꓴ ꓙꓲˍ ꓟ ꓙꓲˍ ꓮꓸ ꓙꓵ ꓔꓯ ꓠꓬ ꓡꓰ ꓐꓯ ꓡꓳ ꓐꓯ ꓡ꓿ ꓮ ꓢꓳ ꓬꓲ ꓠꓲ ꓠꓲ ꓐꓯ ꓖꓶ ꓬꓳ-ꓦ ꓔꓳ ꓢ ꓕꓲ ꓞꓲ ꓛꓳ ꓞꓲ ꓮꓽ ꓟ ꓥ ꓟꓲ ꓬꓲ ꓔꓯ ꓙꓲˍ ꓠꓬ ꓟꓽ ꓟꓶ ꓢꓲ ꓕꓲ ꓞꓲ ꓐꓯ ꓮꓽ ꓟ ꓥ ꓟꓲ ꓣꓳ ꓙꓲ-ꓢꓴ ꓥ ꓕ ꓑꓳꓸ ꓠꓬ ꓢꓯꓼ ꓟꓬ ꓝꓸ ꓟꓶˍ ꓥꓳ꓿ ꓙꓲ-ꓢꓴ ꓥ ꓕ ꓑꓳꓸ ꓔꓯ ꓠꓬ ꓪꓴ-ꓢ ꓠꓴ ꓠꓲꓹ ꓠꓴ ꓠꓯꓸꓼ ꓗꓪ ꓘꓳ ꓣꓴ ꓟꓶˍ ꓡꓳ꓿ ꓪꓴ-ꓢ ꓠꓬ ꓙꓲ-ꓢꓴ ꓔꓯ ꓖꓶ ꓔ ꓡꓳ꓿ ꓠꓴ ꓙꓲ ꓠꓹ ꓟ ꓡꓰ ꓥꓳ ꓐꓯ ꓫꓵ꓿ ꓕꓲ ꓟ ꓠꓬ unconditional love ꓡꓯꓼ ꓐꓳ ꓓꓴ ꓓꓴ ꓪ ꓫꓵꓽ ꓙ ꓗꓷ ꓟ ꓕꓲ ꓟ ꓠꓬ unconditional love ꓮ ꓛꓰ ꓠꓲ ꓗꓪ ꓐꓰ ꓠꓴ ꓟ ꓠꓴ ꓠꓲꓹ ꓟ ꓥ ꓐꓯ꓿ ꓡ ꓕꓲ ꓟ ꓔꓯ ꓣꓳ ꓡꓳꓸ ꓠꓬꓲ ꓡꓳꓸ ꓠꓬꓲ ꓕꓯ ꓪꓴ-ꓢ ꓗꓪ ꓐꓰ ꓬꓲ ꓪꓴꓸ ꓔꓴˍ ꓟ ꓠꓴ ꓠꓲꓹ ꓒꓲꓼ ꓡ ꓟ ꓑꓶꓸ ꓓꓴ ꓠꓲ ꓠꓬꓲ ꓟꓲ ꓟꓲ ꓠꓯ ꓗꓪ ꓙꓳˍ ꓟ ꓠꓴ ꓠꓲꓹ ꓕꓲ ꓟ ꓠꓬ ꓗꓸ ꓠꓯꓸ ꓢꓯꓼ ꓕꓯ ꓥ ꓡꓳ꓿ ꓫꓬꓹ ꓔꓳ ꓗꓪ ꓢꓴ ꓥ ꓟꓲ ꓬꓲ ꓧꓶꓸ ꓕꓯ ꓠꓲꓹ ꓠꓴ ꓑꓶꓸ ꓓꓴ ꓠꓲ ꓣꓳ ꓬꓲ ꓔꓯ ꓠꓲꓹ ꓠꓴ ꓡꓳ꓿ ꓬꓲ ꓧꓶꓸ ꓕꓯ ꓐꓯ ꓫꓬ ꓠꓲ ꓣꓳ ꓧꓶꓸ ꓕꓯ ꓠꓲꓹ ꓠꓴ ꓟꓽ ꓐ ꓡ ꓠꓲ ꓬꓲ ꓧꓶꓸ ꓕꓯ ꓠꓲꓹ ꓠꓴ ꓑꓶꓸ ꓓꓴ ꓠꓲ ꓣꓳ ꓔꓯ ꓠꓲꓹ ꓠꓴ ꓡꓳ꓿ ꓕꓲ ꓦ ꓔꓳ ꓢꓴ ꓟꓸ ꓟꓲ ꓞꓲ ꓬꓲ ꓟ ꓔꓯ ꓪ ꓡꓳꓸ ꓠꓬꓲ ꓠꓯ ꓢꓲ ꓕꓲ ꓦ ꓔꓳ ꓡꓲ ꓕꓱ ꓞꓲ ꓘꓴ ꓞꓲ꓾ ꓕꓲ ꓦ ꓔꓳ ꓡꓲ ꓕꓱ ꓞꓲ ꓘꓴ ꓞꓲ꓾ ꓬꓲ ꓧꓶꓸ ꓕꓯ ꓣꓳ ꓔꓯ ꓠꓲꓹ ꓠꓴ ꓠꓬꓲ ꓣꓳ ꓬꓲ ꓔꓯ ꓠꓲꓹ ꓠꓵˍ ꓡꓳ꓿ ꓝꓮꓲ ꓕꓲ ꓟ ꓮꓽ ꓟ ꓟꓲ ꓥꓪ ꓠꓬ ꓪꓴ-ꓢ ꓔꓯ ꓠꓲꓹ ꓠꓵˍ ꓡꓳ ꓐꓯ ꓢꓲ ꓬꓲ ꓬꓲ ꓔꓯ ꓠꓲꓹ ꓜꓳ ꓕꓯ ꓠꓽ ꓬꓲ ꓠꓬ ꓞꓳ ꓗꓶꓸ ꓥ ꓡꓳ꓿ ꓪꓴ-ꓢ ꓔꓯ ꓠꓲꓹ ꓠꓵˍ ꓡꓳ ꓐꓯ ꓢꓲ ꓠꓲ ꓬꓲ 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 ꓠꓬꓲ ꓟ ꓬꓲ ꓠꓬꓲ ꓤ ꓫꓵꓽ ꓤ ꓧꓪ ꓤ ꓐꓴ ꓔꓯ ꓠꓲꓹ ꓜꓳ ꓢꓴ ꓕꓲ ꓟ ꓠꓬ ꓞꓳ ꓗꓶꓸ ꓥ꓿ ꓫꓬꓹ ꓔꓳ ꓗꓪ ꓐꓯ ꓔ ꓫꓬꓹ ꓠꓯ ꓞꓳ ꓗꓶꓸ ꓥ꓿ ꓮ ꓡꓳ ꓐꓯ ꓠꓬ ꓟꓳꓻ ꓠꓬꓲˍ ꓟ ꓬꓲꓼ ꓤ ꓠꓬꓲ ꓤ ꓔꓯ ꓟꓽ ꓠꓲꓹ ꓠꓵ ꓢꓴ ꓠꓬ ꓟꓽ ꓟꓳꓻ ꓠꓬꓲˍ ꓟ ꓪꓴ-ꓢ ꓔꓯ ꓠꓲꓹ ꓠꓵ ꓟꓽ ꓐ ꓡ꓿ ꓕꓲ ꓟ ꓠꓬ ꓟꓴꓽ ꓖꓪ ꓥ ꓟꓲ ꓙꓳˍ ꓟ ꓥ꓿ ꓠꓴ ꓪꓽ ꓢꓲ ꓟꓴꓽ ꓖꓪ ꓥ ꓟꓲ ꓕꓲ ꓟ ꓙꓳˍ꓿ ꓡꓯꓼ ꓫꓵ ꓬꓲ ꓠꓬ ꓝꓮꓲ ꓠꓬ ꓪꓴ-ꓢ ꓔꓯ ꓠꓲꓹ ꓠꓵ ꓢꓴ ꓠꓬ ꓬꓲ ꓠꓬꓲ ꓔꓯ ꓟꓲ ꓠꓲꓹ ꓠꓵ ꓠꓹ ꓟ ꓕꓳ ꓕꓲ ꓟ ꓣꓳ ꓬꓲ ꓔꓯ ꓐꓰ ꓟꓶ ꓗꓷ ꓐꓯ ꓫꓵ ꓣꓳ ꓘꓳ ꓣꓴ ꓟꓶ ꓡꓰꓳ ꓐꓯ ꓕꓳ ꓕꓲ ꓟ ꓪꓴ-ꓢ ꓬꓲ ꓕꓳ ꓣꓳ ꓔꓯ ꓘꓳ ꓣꓴ ꓟꓶ ꓥꓪ ꓐꓳ ꓓꓴ ꓠꓲꓹ ꓣꓳ ꓠꓬ ꓕꓲ ꓣꓳ ꓛꓳ ꓕꓲ ꓣꓳ ꓠꓲꓹ ꓠꓵ ꓡ ꓧꓳ ꓡ ꓗ ꓡꓳ꓿ ꓪꓴ-ꓢ ꓠꓴ ꓠꓲꓹ ꓘꓳ ꓣꓴ ꓟꓶ ꓐꓯ ꓕꓯ ꓠꓬ ꓥꓪ ꓠꓬ ꓟꓶ ꓚꓳ ꓪꓴ-ꓢ ꓐꓰ ꓥꓪ ꓣꓲ-ꓡꓲ-ꓫꓲ-ꓫꓲ ꓙ ꓡꓯꓽ ꓘꓳ ꓟ ꓟꓶ ꓡꓰꓳ꓿ ꓥꓪ ꓐꓳ ꓓꓴ ꓠꓲ ꓥꓪ ꓠꓬ ꓠꓬꓲ ꓟꓲ ꓗꓪ ꓚꓳ ꓠꓯꓼ ꓠꓯꓼ ꓔꓴ ꓡ ꓪꓴ-ꓢ ꓔꓯ ꓙ ꓡꓯꓽ ꓘꓳ ꓟꓸ ꓟꓲ ꓝꓲ ꓬꓲ ꓪꓴ-ꓢ ꓔꓯ ꓪꓽ ꓘꓴ ꓪꓴ-ꓢ ꓐꓯ ꓘꓶ ꓠ ꓡꓳ ꓖꓬ ꓥꓳ꓿ ꓮ ꓡ ꓕꓲ ꓠꓲꓹ ꓗꓪ ꓫꓬ ꓒ ꓚꓬ ꓛꓲ ꓬꓰ ꓔ ꓫꓵ ꓥ꓿ ꓖꓳ ꓣꓳ ꓟ ꓘꓶꓸ ꓠꓹ ꓐꓴ ꓐꓴ ꓔ ꓟꓯ ꓬꓲ ꓙꓲ ꓬꓲ ꓟ ꓙꓲ ꓠꓯ ꓕꓲ ꓟ ꓥꓪ ꓔꓯ ꓗꓸ ꓡꓯ ꓗꓸ ꓡꓯ ꓕꓲ ꓟ ꓔꓯ ꓮ ꓡ ꓬꓲ ꓖꓶ ꓠꓲꓹ ꓫꓵ ꓠꓯ ꓬꓲ ꓙꓲ ꓮ ꓢꓳ ꓪ ꓠꓯ ꓠꓴ ꓪꓽ ꓘꓴ ꓔꓬ ꓪ ꓟꓸ ꓟꓲ ꓝꓲ ꓤ ꓲ ꓗꓷ ꓪ ꓡ ꓗꓹ ꓛꓲ ꓠꓬ ꓥ꓿ ꓥꓪ ꓠꓬ ꓠꓬꓲ ꓟꓬ ꓢꓯꓼ ꓪ ꓘꓶ ꓪ ꓣꓳ ꓒ ꓚꓬ ꓡꓯ ꓕꓱ ꓕꓲ ꓟ ꓗꓷ ꓣꓳ ꓚꓬ ꓟ ꓪꓴ-ꓢ ꓪꓴ-ꓢ ꓠꓯ ꓣꓳ ꓔꓯ ꓟꓸ ꓖꓶ ꓟ ꓐꓯ ꓘꓶ ꓕꓲ ꓟ ꓠꓬ ꓡꓯ ꓕꓱ ꓬꓲ ꓐ ꓡ ꓠꓹ ꓟ ꓐꓰ ꓟꓸ ꓖꓶ ꓟ ꓥ ꓡꓳ꓿ ꓪ ꓐꓳ ꓓꓴ ꓠꓲ His love is not merely a mutual affection between God and us ꓐꓯ ꓫꓵ꓿ It must also include love for others. ꓮꓽ ꓙꓵ ꓢꓴ ꓔꓯ ꓠꓲꓹ ꓠꓵ ꓐ ꓡ ꓠꓹ ꓐꓯ ꓠꓲꓹ ꓠꓲꓹ ꓠꓵ ꓟ ꓐ ꓡ ꓠꓯ ꓖꓳ ꓐꓯ ꓥ ꓟꓲ ꓣꓳ ꓠꓴ ꓠꓲꓹ ꓕꓲ ꓟ ꓠꓬ ꓪꓴ-ꓢ ꓠꓯ ꓖꓶ ꓔ ꓟ ꓐꓳ ꓓꓴ ꓠꓲ ꓫꓱꓹ ꓤ ꓟ ꓠꓴ ꓠꓲꓹ ꓗꓹ ꓛꓲ ꓟ ꓠꓴ ꓠꓲꓹ ꓕꓲ ꓗꓹ ꓧꓪ ꓫꓵ ꓥ ꓠꓲꓹ ꓐꓶ ꓟ ꓠꓴ ꓠꓲꓹ ꓥ ꓟꓲ ꓙꓳ ꓠ ꓗꓹ ꓥꓳ꓿ ꓮ ꓡꓲ ꓠꓲꓹ ꓐꓶ ꓐꓯ ꓐꓯ ꓪꓴ-ꓢ ꓐꓯ ꓖꓶ ꓗꓪ ꓐꓰ ꓟꓽ ꓙꓳ ꓟ ꓐꓯ ꓡ ꓔꓯ ꓥ ꓟꓲ ꓠꓴ ꓕꓲ ꓟ ꓠꓬ ꓟꓽ ꓛꓲ ꓠꓲꓹ ꓠꓵ ꓡꓯ ꓧꓳ ꓠ ꓗꓹ ꓥꓳ ꓠꓲꓹ ꓠꓵ ꓖꓳ ꓐꓯ ꓥ ꓟꓲ ꓠꓴ ꓠꓬ ꓟꓽ ꓙꓳ ꓟ ꓐꓯ ꓡ ꓔꓯ ꓙꓳ ꓟ ꓔꓯ ꓟꓳꓸ ꓖꓶ ꓟ ꓠꓴ ꓠꓲꓹ ꓖꓳ ꓟ ꓗꓪ ꓐꓰ ꓠꓴ ꓠꓲꓹ ꓟꓳꓸ ꓖꓶ ꓫꓵ ꓟꓽ ꓙꓳ ꓟ ꓕꓲ ꓟ ꓔꓯ ꓠꓴ ꓠꓬ ꓫꓵ ꓥ ꓪ ꓜꓲ ꓐꓶ ꓢꓯꓼ ꓖꓶ ꓢꓲ ꓠꓲ ꓬꓰ ꓥꓳ ꓐꓯ ꓔ ꓠꓽ ꓠꓴ ꓠꓲꓹ ꓕꓲ ꓟ ꓠꓬ ꓮ ꓔꓳ ꓦ ꓕꓲ ꓗ ꓠꓴ ꓠꓲꓹ ꓥ ꓫꓵ ꓡ ꓞꓳ ꓕꓲ ꓒꓳꓹ ꓗꓪ ꓐꓰ ꓠꓴ ꓠꓲꓹ ꓥ ꓫꓵ ꓟꓽ ꓜꓳꓽˍ ꓟ ꓪꓴ-ꓢ ꓐꓯ ꓘꓶ ꓗꓪ ꓐꓰ ꓟꓽ ꓜꓳꓽˍ ꓟ ꓔꓯ ꓠꓴ ꓢꓲ ꓢꓲ ꓠꓲ ꓖꓳ ꓟ ꓔꓯ ꓢꓯꓼ ꓖꓶˍ ꓥꓳ꓿ ꓖꓳ ꓟ ꓔꓯ ꓢꓯꓼ ꓖꓶ ꓢꓲ ꓠꓲ ꓠꓴ ꓮ ꓠꓲꓹ ꓠꓴ ꓪꓴ-ꓢ ꓠꓲ ꓖꓶˍ ꓠꓴ ꓠꓲꓹ ꓥꓪ ꓥꓪ ꓠꓲꓹ ꓠꓴˍ ꓥꓳ ꓐꓯ ꓢꓲ ꓠꓲ ꓮ ꓔꓳ ꓔꓳ ꓦ ꓓꓽ ꓗꓹ ꓡꓰ ꓠꓲꓹ ꓠꓴ ꓟꓽ ꓙꓰ ꓠꓯ ꓟꓽ ꓜꓳꓽˍ ꓟ ꓕꓱ ꓟ ꓔꓯ ꓠꓴ ꓜꓳꓽ ꓠꓹ ꓟ ꓐꓰ ꓶ ꓠꓴ ꓠꓬ ꓐꓯ ꓢꓲ ꓠꓲ ꓠꓴ ꓠꓲꓹ ꓕꓲ ꓒꓳꓹ ꓗꓪ ꓐꓰ ꓐꓯ ꓖꓶˍ ꓟ ꓕꓱ ꓟ ꓠꓬ ꓪꓴ-ꓢ ꓠꓲ ꓖꓶ ꓡ ꓟ ꓠꓴ ꓠꓲꓹ ꓥ ꓡꓳ꓿ ꓕꓱ ꓟ ꓡꓰ ꓢꓲ ꓞꓲ ꓠꓲꓹ ꓫꓬ ꓟ ꓥ꓿ ꓮ ꓐ ꓕꓲ ꓬꓲ ꓚꓳ ꓕꓲ ꓮ ꓗꓷ ꓠꓲꓹ ꓠꓴ ꓡꓯ ꓧꓳ ꓡ ꓡꓰ ꓠꓬ ꓢꓲ ꓡꓰ ꓗꓹ ꓟ ꓐ-ꓡꓯ ꓡ ꓐꓯ ꓟ ꓕꓲ ꓡꓰ ꓗꓷ ꓖꓴ ꓣꓳ ꓠꓬ ꓦ ꓡꓱ ꓢꓴ ꓠꓬ ꓐ-ꓡꓯ ꓡ ꓟ ꓥ ꓣꓳ ꓠꓬ ꓫꓵ ꓥ꓿ We can see everything. ꓣꓳ ꓮ ꓙꓵ ꓢꓯꓼ ꓫꓬ ꓡꓰ ꓟꓳ ꓓ ꓡꓳ꓿ ꓮ ꓡꓲ ꓟ ꓜꓳꓽ ꓮ ꓡꓲ ꓟ ꓟꓽ ꓜꓳꓽ ꓮ ꓙꓵ ꓢꓯꓼ ꓡꓳ꓿ ꓪ ꓐꓳ ꓓꓴ ꓠꓲꓹ ꓫꓬ ꓔꓳ ꓗꓪ ꓠꓴ ꓪ ꓡꓳ ꓠꓬꓲ ꓢꓳ-ꓡꓳ-ꓟꓳ ꓪ ꓔꓲ ꓬꓲ ꓙꓲ ꓛꓬ ꓬꓰ ꓔꓯ ꓬꓲ ꓙꓲ ꓛꓬ ꓫꓵꓽ ꓪꓴꓻ ꓘꓶꓽ ꓔꓯ ꓫꓵꓽ ꓥ꓿ ꓥꓪ ꓠꓬ ꓠꓬꓲ ꓕꓲ ꓡꓰ ꓠꓲꓹ ꓠꓴ ꓖꓶ ꓐꓳ ꓓꓴ ꓠꓲꓹ ꓠꓴ ꓪ ꓕꓲ ꓟ ꓔꓯ ꓕꓲ ꓡꓰ ꓬꓰ ꓪ ꓗꓹ ꓕꓲ ꓢꓲ ꓑꓲ ꓠꓹ ꓟꓽ ꓐꓯ ꓠꓯ ꓠꓴ ꓟꓽ ꓜꓳꓽ ꓠꓴ ꓜꓳꓽ ꓗꓹ ꓮꓽ ꓙꓵ ꓗꓪ ꓫꓵꓽ ꓪꓴꓻ ꓘꓶꓽ ꓡꓳ꓿ ꓟꓽ ꓘꓶꓽ ꓘꓶꓽ ꓢꓲ ꓒꓽ ꓬꓰ-ꓢꓴ ꓥ ꓟꓲ ꓖꓳ ꓪ ꓡꓳ꓿ ꓒ-ꓡꓲ-ꓢꓲ ꓐꓴ ꓔꓯ ꓬꓲ ꓪꓽ ꓔꓯ ꓐꓯ ꓖꓶ꓾ ꓒ-ꓡꓲ-ꓢꓲ ꓐꓴ ꓖꓳ ꓗꓪ ꓡ ꓕꓯ ꓥ ꓟꓲ ꓬꓲ ꓪꓽ ꓔꓯ ꓐꓯ ꓖꓶ꓿ ꓠꓴ ꓪꓽ ꓟꓽ ꓜꓳꓽ ꓐꓯ ꓡ ꓟꓽ ꓜꓳꓽ꓿ ꓠꓴ ꓠꓲꓹ ꓬꓲ ꓪꓽ ꓔꓯ ꓠꓲꓹ ꓠꓴ ꓐꓳ ꓓꓴ ꓠꓲꓹ ꓐꓯ ꓖꓶ ꓟ ꓥ ꓡꓳ꓿ ꓮ ꓕꓯ ꓟ ꓔꓯ ꓥ ꓟꓲ ꓣꓳ ꓢꓲ ꓠ ꓗꓹ ꓪ ꓔꓯ ꓪꓽ ꓠꓯ ꓥꓪ ꓐꓯ ꓠꓲꓹ ꓐꓶ ꓟ ꓕꓲ ꓒꓳꓹ ꓗꓪ ꓐꓰ ꓠꓲꓹ ꓠꓴ ꓡꓯ ꓘꓳ ꓮ ꓢꓴ ꓐꓯ ꓐꓯ ꓟꓽ ꓜꓳꓽ ꓟ ꓔꓯ ꓣꓳ ꓟꓳꓸ ꓖꓶ ꓟ ꓕꓲ ꓒꓳꓹ ꓗꓪ ꓐꓰ ꓠꓴ ꓠꓲꓹ ꓗꓪ ꓐꓰ ꓥ ꓟꓲ ꓣꓳ ꓟꓳꓸ ꓖꓶ ꓠ ꓗꓹ ꓡꓳ꓿ ꓕꓲ ꓟ ꓬꓲ ꓪꓴꓸ ꓕꓲ ꓟ ꓝꓮꓲ ꓕꓲ ꓟ ꓖꓶ ꓡ ꓝꓮꓲ ꓕꓲ ꓟ ꓠꓬ ꓫꓵꓽ ꓥ ꓡꓳ ꓐꓯ ꓡ ꓢꓴ ꓫꓵꓻ ꓓꓴ ꓲ ꓖꓶ ꓟ ꓣꓳ ꓓꓴ ꓢ ꓕꓲ ꓞꓲ ꓣꓳ ꓞꓲ ꓪ ꓡꓯꓼ ꓫꓵ ꓣꓳ ꓡꓳ ꓓꓴ ꓙ ꓠꓬꓲ ꓡ ꓟ ꓥ꓿ ꓮ ꓟ ꓥ ꓟꓲ ꓬꓲ ꓔꓯ ꓙ ꓠꓬ ꓟꓽ ꓟꓶ ꓬꓲ ꓢꓲ ꓐꓯ ꓫꓵ shall not perish ꓐꓯ ꓫꓵ ꓟꓽ ꓟꓶ ꓬꓰ ꓐꓯ ꓫꓵ꓿ ꓪꓴ-ꓢ ꓠꓲ ꓖꓶ ꓟ ꓠꓴ ꓠꓲꓹ ꓕꓲ ꓟ ꓡꓰ ꓘꓳ ꓟ ꓠꓽ ꓠꓴ ꓠꓬ ꓟꓽ ꓟꓶ ꓬꓰ ꓟ ꓡ ꓞꓳ ꓒꓲꓼ ꓬꓰ ꓡꓳ꓿ ꓖꓶ ꓥꓳ ꓗꓪ ꓠꓬ ꓡꓰ ꓐꓯ ꓡꓳ ꓐꓯ ꓡ꓾ ꓦꓲ-ꓡꓲ ꓥꓳ ꓗꓪ ꓡꓰ ꓐꓯ ꓡꓳ ꓐꓯ ꓡ꓾ ꓮ-ꓒꓳ-ꓡꓲ-ꓕꓯ ꓐꓯ ꓐ꓾ ꓮ-ꓒꓳ-ꓡꓲ-ꓕꓯ꓿ ꓮ-ꓒꓳ-ꓡꓲ-ꓕꓯ ꓐꓯ ꓟ ꓬꓲ ꓢꓲ ꓠꓬ ꓓꓲ-ꓢꓴ-ꓕꓯ ꓥ ꓫꓵ꓾ ꓓꓲ-ꓢꓴ-ꓕꓯ ꓕꓴ ꓡꓴ-ꓢ ꓥ ꓫꓵ꓿ ꓮ ꓕꓽ ꓠꓲ ꓠꓴ ꓬꓲ ꓚꓰ ꓟ ꓐꓯ ꓡ ꓡ ꓞꓳ ꓕꓲ ꓟ ꓠꓬ ꓐꓬ ꓡꓰ ꓠꓹ ꓟ ꓐꓰ ꓥ ꓡꓳ꓿ ꓦ ꓥ ꓐꓰ ꓐꓬ ꓡꓰ ꓠꓹ ꓟ ꓐꓰ ꓥꓳ꓿ ꓧꓪ ꓗꓳ ꓓꓰ ꓥ ꓐꓬ ꓡꓰ ꓮ ꓫꓵ ꓑꓶꓸ ꓓꓴ ꓥ ꓝꓴꓲ ꓠꓯꓸꓼ ꓗꓪ ꓓꓵꓽ ꓬꓰ ꓟ ꓑꓶꓸ ꓓꓴ ꓠꓲ ꓐꓬ ꓡꓰ ꓠꓹ ꓟ ꓐꓰ ꓥꓳ꓿ ꓫꓴ ꓡꓰ ꓠꓹ ꓟ ꓐꓰ ꓥꓳ꓿ ꓕꓴ ꓡꓴ-ꓢ ꓐꓬ ꓡꓰ ꓠꓹ ꓟ ꓐꓰ ꓕꓴ ꓡꓴ-ꓢ ꓐꓬ ꓡꓰ ꓠꓹ ꓟ ꓖꓴ ꓡꓰ ꓠꓹ ꓟ ꓙꓬ ꓡꓰ ꓠꓹ ꓟ ꓐꓰ ꓥ ꓡꓳ꓿ ꓖꓳ ꓐꓯ ꓥ ꓟꓲ ꓢꓲ ꓒꓽ ꓬꓰ-ꓢꓴ ꓑꓶꓸ ꓓꓴ ꓠꓲ shall not perish ꓐꓯ ꓫꓵ꓿ ꓠꓴ ꓠꓬ ꓟꓽ ꓐꓬ ꓬꓳ꓿ ꓠꓴ ꓔꓯ ꓠꓬ ꓪꓴ-ꓢ ꓠꓴ ꓠꓲꓹ ꓘꓳ ꓣꓴ ꓟꓶ ꓬꓳ꓿ ꓮ ꓐꓳ ꓠꓴ ꓪꓴ-ꓢ ꓠꓴ ꓠꓲꓹ ꓗꓪ ꓐꓰ ꓠꓴ ꓠꓬ ꓫꓵꓽ ꓥ꓿ ꓬꓲ ꓪꓴꓸ ꓔꓯ ꓠꓬ ꓠꓴ ꓠꓬ ꓝꓴꓲ ꓔ ꓟ ꓶꓻ ꓡꓲꓽ ꓟꓯꓼ ꓔ ꓢꓴ ꓐꓯ ꓥ ꓟꓲ ꓪꓴ-ꓢ ꓠꓲ ꓶꓻ ꓡꓲꓽ ꓟ ꓕꓲ ꓟ ꓔꓯ ꓣꓴ ꓦ ꓖꓶ ꓢꓲ ꓠꓲ ꓠꓴ ꓠꓬ ꓡꓯꓼ ꓐꓳ ꓓꓴ ꓓꓴ ꓕꓲ ꓟ ꓔꓯ ꓡꓳꓺ ꓔ ꓢꓲ ꓠꓲ ꓛꓳ ꓫꓵꓽ ꓢꓴ ꓢꓯꓼ ꓔꓬ ꓢꓴ ꓡ ꓞꓳ ꓕꓲ ꓣꓳ ꓒꓲ ꓡ ꓡꓳ꓿ ꓡ ꓞꓳ ꓕꓲ ꓟ ꓗꓷ ꓣꓳ ꓙ ꓟ ꓥꓳ꓿ ꓦꓲ ꓢꓲ ꓒ ꓦꓲ ꓢꓲ ꓟ ꓗꓴ ꓠꓯꓸ ꓥ ꓟꓲ ꓠꓴ ꓠꓲꓹ ꓕꓲ ꓟ ꓪꓴ-ꓢ ꓠꓲ ꓖꓶ ꓟ ꓠꓴ ꓠꓲꓹ ꓕꓲ ꓟ ꓔꓯ ꓜꓽ ꓜꓲꓼ ꓕꓽ ꓢꓲ ꓠꓲ ꓦꓲ ꓗꓴ ꓕꓲ ꓟ ꓮ ꓘꓶ ꓓꓰ ꓡꓳ ꓐꓲ ꓗꓹ ꓛꓲ ꓟ ꓒꓲ ꓡ ꓡꓳ꓿ ꓪꓴ-ꓢ ꓠꓴ ꓠꓲꓹ ꓪꓴ-ꓢ ꓠꓴ ꓠꓲꓹ ꓔꓯ ꓟꓽ ꓢꓲ ꓢꓴ ꓠꓬ ꓪꓴ-ꓢ ꓠꓴ ꓠꓲꓹ ꓔꓯ ꓟꓽ ꓢꓲ ꓢꓴ ꓠꓬ ꓪꓴ-ꓢ ꓔꓯ ꓣꓱꓽ-ꓡꓲ-ꓫꓵ ꓬꓲ ꓟꓽ ꓐ ꓡ꓿ ꓟꓸ ꓒ ꓕꓲ ꓣꓱꓽ ꓠꓲ ꓐꓯ ꓥꓪ ꓠꓬ ꓪꓴ-ꓢ ꓔꓯ ꓮ ꓘꓶ ꓜꓽ ꓜꓽ ꓪꓴ-ꓢ ꓔꓯ ꓥꓪ ꓢꓲ ꓪꓴ-ꓢ ꓔꓯ ꓝꓲ ꓐꓯ ꓢꓲ ꓠꓲ ꓪꓴ-ꓢ ꓔꓯ ꓙꓻ ꓡꓯꓽ ꓘꓳ ꓠꓹ ꓟ ꓬꓲ ꓙꓵꓻ ꓡꓰ ꓖꓶ ꓟꓽ ꓐ ꓡ ꓐꓯ ꓔ꓿ ꓟꓸ ꓒ ꓟ ꓠꓬ ꓮ ꓔꓳ ꓥꓳ ꓐꓯ ꓫꓵ꓿ ꓬꓲ ꓠꓲ ꓐꓯ ꓟ ꓠꓬ ꓘꓳ ꓞꓳ ꓪ ꓧꓳꓹ ꓟꓳ ꓢꓴ ꓟꓸ ꓒ꓾ ꓘꓳ ꓞꓳ ꓪ ꓧꓳꓹ ꓟꓳ ꓢꓴ ꓟꓲꓽ ꓙ ꓠꓯꓼ ꓠꓯꓼ ꓕꓲ ꓕꓲ ꓙꓵꓻ ꓗꓪ ꓢꓲ ꓗꓷ ꓡꓰ ꓬꓲ ꓕꓲ ꓣꓳ ꓔꓯ ꓔꓬ ꓢꓲ ꓠꓲ ꓪꓴ-ꓢ ꓔꓯ ꓙꓻ ꓡꓯꓽ ꓘꓳ ꓢꓴ ꓖꓳ ꓕꓲ ꓣꓳ ꓟ ꓡꓰ ꓬꓲ ꓛꓲ ꓟ ꓔꓯ ꓘꓳ ꓞꓳ ꓪ ꓧꓳꓹ ꓟꓳ ꓢꓴ ꓥ ꓐꓯ ꓫꓵ꓿ ꓡꓯ ꓠꓯꓼ ꓠꓯꓼ ꓔꓴ ꓡ ꓔꓯ ꓮꓸ ꓫꓵ ꓟꓽ ꓬꓰ ꓐꓯ ꓡꓰ ꓪꓴ-ꓢ ꓔꓯ ꓪꓽ ꓘꓴ꓾ ꓪꓽ ꓘꓴ ꓟ ꓕꓲ ꓟ ꓥ ꓟꓲ ꓮ ꓡꓲ ꓥ ꓡꓳ ꓐꓯ ꓓ꓿ ꓠꓴ ꓕꓲ ꓣꓳ ꓔꓯ ꓕꓲ ꓡꓰ ꓐꓯ ꓐꓯ ꓪꓰ ꓘꓶ ꓖꓴ ꓬꓰ ꓫꓵ ꓟ ꓥ꓿ ꓪꓽ ꓘꓴ ꓟ ꓕꓲ ꓟ ꓠꓬ ꓫꓵ ꓥ ꓡꓳ ꓐꓯ ꓓ꓿ ꓠꓬꓲ ꓣꓳ ꓫꓸ ꓪ ꓕꓱ ꓡꓯꓽ ꓘꓳ ꓟ ꓐꓰ ꓕꓲ ꓡꓰ ꓥꓳ꓿ ꓮ ꓟꓶ ꓥꓪ ꓚꓲ ꓛꓬ ꓟꓲ ꓟꓸ ꓟ ꓠꓬꓲ ꓤ ꓓꓴ ꓕꓲ ꓡꓯꓽ ꓘꓳ ꓔꓯ ꓥꓪ ꓠꓲ ꓟꓸ ꓟ ꓧꓪ ꓧꓪ ꓥꓪ ꓐꓯ ꓡꓰ ꓠꓲ ꓧꓪ ꓧꓪ ꓥꓪ ꓮ ꓡꓲ ꓥ ꓟꓸ ꓒ ꓠꓴ ꓡꓰ ꓧꓪ ꓧꓪ ꓥꓪ ꓧꓪ ꓧꓪ ꓥꓪ ꓠꓻ ꓡꓳ ꓟ ꓙꓳ ꓠ ꓗꓹ ꓡꓳ꓿ ꓪꓴ-ꓢ ꓔꓯ ꓙꓻ ꓡꓯꓽ ꓘꓳ ꓔꓯ ꓪꓴ-ꓢ ꓠꓴ ꓠꓲꓹ ꓠꓴ ꓘꓳ ꓣꓴ ꓟꓶ ꓣꓳ ꓐꓯ ꓓ꓿ ꓪꓴ-ꓢ ꓠꓲ ꓐꓯ ꓟ ꓐꓯ ꓘꓶ ꓔꓯ ꓠꓴ ꓠꓻ ꓡꓳ ꓠ ꓗꓹ ꓡꓳ꓿ ꓠꓴ ꓠꓬ ꓫꓵ ꓥ ꓡꓳ꓿ ꓠꓴ ꓪ ꓠꓲ ꓫꓬ ꓟ ꓙꓲ ꓐꓯ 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 ꓖꓴ ꓔꓯ ꓫꓵ ꓥ ꓖꓴ ꓣꓳ ꓬꓰ-ꓢꓴ ꓟꓲ ꓗꓪ ꓐꓰ ꓔꓬ ꓡꓳ꓿ ꓕꓲ ꓡꓰ ꓒꓲ ꓡ ꓝꓲ ꓖꓴ ꓣꓳ ꓦꓲ ꓘꓪ ꓓꓳ ꓬꓰ ꓔꓯ ꓫꓵ ꓥ꓿ ꓖꓪ ꓠꓬ ꓢꓲ ꓒꓽ ꓬꓰ-ꓢꓴ ꓠꓴ ꓔꓯ ꓟꓸ ꓖꓶ ꓠꓲꓹ ꓫꓵ ꓟ ꓫꓸ ꓪ ꓕꓱ ꓠꓲꓹ ꓫꓵ ꓟ ꓠꓴ ꓠꓻ ꓡꓰ ꓟꓽ ꓠꓻ ꓡꓳ ꓔꓯ ꓡꓯ ꓫꓵ ꓥ꓿ ꓠꓴ ꓖꓲ ꓣꓳ ꓔ ꓗꓸ ꓠꓯ ꓠꓴ ꓪꓽ ꓘꓴ ꓟ ꓕꓲ ꓟ ꓟꓽ ꓒꓲꓼ ꓡ ꓔꓯ ꓡꓰ ꓗꓷ ꓬꓰ ꓡꓳ ꓐꓯ ꓓ꓿ ꓠꓴ ꓠꓲꓹ ꓟ ꓙꓬ ꓬꓰ ꓡꓳ꓿ ꓮ ꓕꓯ ꓢꓲ ꓒꓽ ꓬꓰ-ꓢꓴ ꓡꓰ ꓐꓯ ꓠꓴ ꓥꓪ ꓠꓴ ꓔꓯ ꓫꓸ ꓪ ꓕꓱ ꓠꓹ ꓟ ꓐꓰ ꓥꓪ ꓔꓯ ꓠꓴ ꓬꓲ ꓙꓲ ꓟꓽ ꓖꓶ ꓡꓯ꓿ ꓠꓴ ꓕꓲ ꓠꓲꓹ ꓫꓵ ꓟ ꓕꓲ ꓖꓴ ꓢꓲ ꓠꓴ ꓬꓲ ꓙꓲ ꓠꓴ ꓔꓲ ꓠꓴ ꓖꓶ ꓡꓯ ꓠꓴ ꓔꓲ ꓠꓴ ꓓꓳ ꓣꓳ ꓥꓪ ꓖꓶ ꓠꓹ ꓟ ꓐꓰ ꓥꓪ ꓠꓴ ꓔꓯ ꓕꓲ ꓠꓹ ꓟ ꓐꓰ ꓬꓲ ꓙꓲ ꓟꓽ ꓖꓶ ꓡ꓿ ꓬꓲ ꓡ ꓥꓪ ꓠꓴ ꓔꓯ ꓕꓲ ꓠꓹ ꓟ ꓐꓰ ꓮ ꓡꓲ ꓘꓳ ꓣꓴ ꓟꓶ ꓮ ꓡꓲ ꓗꓪ ꓐꓰ ꓲ ꓪ ꓓꓻ ꓡꓳ ꓐꓯ ꓡ꓿ ꓕꓲ ꓡꓰ ꓕꓲ ꓡ ꓫꓵ ꓟ ꓥ ꓠꓯ ꓫꓵꓻ ꓬꓰ ꓔꓳ ꓗꓪ ꓓꓰ ꓐꓯ ꓡ꓿ ꓕꓲ ꓗꓪ ꓠꓬ ꓮꓽ ꓙꓵ ꓐꓰ ꓐꓲ ꓜꓲ ꓔ ꓥꓳ ꓠꓴ ꓫꓵꓻ ꓬꓰ ꓔꓳ ꓗꓪ ꓲ ꓢꓲ ꓠꓲ ꓠꓻ ꓡꓳ ꓐꓯ ꓢꓲ ꓲ ꓢꓲ ꓠꓲ ꓠꓻ ꓡꓳ ꓔꓯ ꓪꓴ-ꓢ ꓠꓲ ꓟꓸ ꓖꓶ ꓟ ꓒꓲꓼ ꓡ ꓡꓳ꓿ ꓥꓪ ꓐꓳ ꓠꓬ ꓓꓲ-ꓪꓳ-ꓫꓵ ꓐꓯ ꓟ ꓕꓲ ꓟ ꓗꓷ ꓣꓳ ꓛꓬ ꓒ-ꓢꓲ-ꓠꓯ ꓓꓲ-ꓪꓳ-ꓫꓵ꓿ ꓒ-ꓢꓲ-ꓠꓯ ꓓꓲ-ꓪꓳ-ꓫꓲ ꓕꓲ ꓟ ꓬꓲꓼ ꓔꓯ ꓪꓴ-ꓢ ꓔꓯ ꓪꓽ ꓘꓴˍ ꓟ ꓡꓰ ꓟꓽ ꓞꓲ ꓟꓸ ꓟꓲ ꓞꓲ ꓲ ꓩꓴ ꓗꓷ ꓔꓯ ꓪꓴ-ꓢ ꓠꓬ ꓠꓴ ꓔꓯ ꓫꓸ ꓪ ꓕꓱ ꓡ ꓡꓳ꓿ ꓫꓸ ꓪ ꓕꓱ ꓡꓱ ꓢꓲ ꓠꓲ ꓠꓴ ꓡꓰ ꓕꓲ ꓐꓳ ꓗꓪ ꓐꓰ ꓔꓯ ꓠꓽ you are changed person ꓠꓴ ꓠꓬ ꓑꓶꓸ ꓡꓰ ꓟ ꓡ ꓞꓳ ꓕꓲ ꓒꓲꓼ ꓡ ꓡꓳ꓿ ꓖꓳ ꓐꓳ ꓓꓴ ꓠꓲ ꓪꓴ-ꓢ ꓠꓴ ꓠꓲꓹ ꓔꓲ ꓡ ꓠꓴ ꓢꓲ ꓬꓲ ꓢꓲ ꓠꓲ ꓪꓴ-ꓢ ꓠꓴ ꓐꓲ ꓬꓲ ꓗꓹ ꓟ ꓠꓴ ꓜꓽ ꓜꓲ ꓬꓰ ꓔꓯ ꓡ ꓞꓳ ꓕꓲ ꓟ ꓠꓬ ꓑꓶꓸ ꓬꓰ ꓡꓳ ꓐꓯ ꓫꓵ꓿ ꓬꓲ ꓐꓲ ꓕꓲ ꓟ ꓠꓬ ꓬꓲ ꓫꓵ ꓒꓲꓼ ꓡꓳ ꓐꓯ ꓫꓵ꓿ ꓬꓲ ꓫꓵ ꓒꓲꓼ ꓡ ꓟ ꓕꓲ ꓟ ꓠꓬ ꓬꓲ ꓐꓲ ꓪ ꓖꓲ ꓟ ꓙꓳ꓿ ꓮꓸ ꓫꓵ ꓐꓳ ꓠꓬ ꓬꓲ ꓐꓲ ꓠꓬ ꓖꓴ ꓡꓱ ꓡꓯ꓿ ꓮ ꓟꓶ ꓠꓬ ꓠꓴ ꓬꓲ ꓫꓵ ꓒꓲꓼ ꓡ ꓟ ꓐꓳ ꓠꓬ ꓡ ꓞꓳ ꓫꓵ ꓕꓲ ꓒꓳꓹ ꓗꓪ ꓐꓰ ꓠꓴ ꓢꓯꓸ ꓔꓯ ꓠ ꓗꓹ ꓠꓴ ꓠꓬꓲ ꓖꓳ ꓡꓱ ꓔꓴ ꓥꓪ ꓕꓱ ꓞꓲ ꓫꓵꓽ ꓢꓲ ꓪ ꓠꓴ ꓬꓲ ꓠꓬꓲ ꓕꓽ ꓬꓲ ꓫꓵꓽ ꓒꓲꓼ ꓡ ꓟ ꓕꓲ ꓟ ꓠꓬ ꓕꓲ ꓞꓲꓼ ꓕꓲ ꓑ ꓟꓶ ꓢꓴ ꓢꓯꓼ ꓟꓬ ꓟꓶ ꓢꓴ ꓕꓲ ꓜꓴ ꓟ ꓠꓬ ꓡ ꓞꓳ ꓫꓵꓽ ꓒꓲꓼ ꓡ ꓔꓯ ꓡ ꓞꓳ ꓫꓵꓽ ꓕꓲ ꓟ ꓠꓬ ꓡꓰ ꓕꓲ ꓒꓳꓹ ꓗꓪ ꓐꓰ ꓢꓯꓸ ꓔꓯ ꓠ ꓗꓹ ꓐꓷ ꓟ ꓟ ꓓ ꓬꓲ ꓪꓽ ꓢꓴ ꓐꓯ ꓟ ꓠꓬ ꓠꓴ ꓠꓲꓹ ꓘꓳ ꓟꓶ ꓢꓴ ꓕꓲ ꓣꓳ ꓕꓲ ꓣꓳ ꓠꓬ ꓪꓴ-ꓢ ꓔꓯ ꓠꓲꓹ ꓠꓴ ꓟ ꓡꓰ ꓐꓰ ꓦꓳ-ꓣꓲ-ꓜ-ꓔꓯ ꓪ-ꓔꓲ-ꓗꓷ ꓐꓯ ꓡꓳ꓿ ꓠꓬꓲ ꓟꓲ ꓘꓳ ꓢꓲ ꓕꓲ ꓟ ꓔꓯ ꓡꓳ ꓠꓬꓲ ꓔꓯ ꓪ-ꓔꓲ-ꓗꓷ ꓦꓳ-ꓣꓲ-ꓜ-ꓔꓯ ꓐꓯ ꓦꓳ-ꓣꓲ-ꓜ-ꓔꓯ ꓐꓯ ꓟ ꓠꓬ ꓪꓴ-ꓢ ꓐꓰ ꓠꓴ ꓙ ꓡꓯ ꓧꓳ꓾ ꓪ-ꓔꓲ-ꓗꓷ ꓐꓯ ꓟ ꓠꓬ ꓠꓴ ꓛꓳ ꓒꓯꓹ ꓛꓳ ꓤ ꓐꓰ ꓠꓴ ꓙ ꓡꓯ ꓧꓳ ꓐꓯ ꓫꓵ꓿ ꓠꓲꓹ ꓠꓴ ꓡꓯ ꓧꓳ ꓐꓯ ꓫꓵ꓿ ꓘꓳ ꓞꓳ ꓘꓴ ꓠꓯꓸꓼ ꓗꓪ ꓔꓬ ꓟ ꓬꓲꓼ ꓤ ꓠꓬꓲ ꓤ ꓐꓴ ꓕꓲ ꓣꓳ ꓛꓳ ꓕꓲ ꓣꓳ ꓠꓲꓹ ꓠꓴ ꓟꓽ ꓐ ꓡ ꓐꓯ ꓓ꓿ ꓠꓲꓹ ꓑ ꓘꓳ ꓞꓳ ꓪ ꓔꓯ ꓠꓲꓹ ꓠꓴ ꓡꓳ ꓐꓯ ꓟ ꓠꓬ ꓮ ꓔꓳ ꓥꓳ꓿ ꓮ ꓔꓳ ꓟꓶ ꓡ ꓡꓰ ꓐꓯ ꓥꓳ ꓠꓯ ꓬꓲ ꓛꓲ ꓟ ꓐꓯ ꓫꓵ ꓥꓳ꓿ ꓘꓳ ꓞꓳ ꓘꓴ ꓠꓯꓸꓼ ꓗꓪ ꓬꓲꓼ ꓤ ꓠꓬꓲ ꓤ ꓐꓴ ꓕꓲ ꓣꓳ ꓛꓳ ꓕꓲ ꓣꓳ ꓡꓰ ꓠꓲꓹ ꓠꓴ ꓟꓽ ꓐ ꓡ ꓐꓯ ꓓ꓿ ꓠꓲꓹ ꓑ ꓢꓲ ꓔꓯ ꓖꓳ ꓟ ꓠꓲꓹ ꓠꓴ ꓮ ꓔꓳ ꓥꓳ꓿ ꓬꓲ ꓢꓲ ꓟꓽ ꓙꓳ꓿ ꓮ ꓐꓴ ꓠꓲ ꓘꓳ ꓞꓳ ꓪ ꓠꓯꓸꓼ ꓗꓪ ꓔꓬ ꓟ ꓬꓲꓼ ꓤ ꓠꓬꓲ ꓤ ꓐꓴ ꓬꓲ ꓪꓴꓸ ꓣꓳ ꓢꓯꓼ ꓬꓲ ꓠ ꓗꓹ ꓟ ꓠꓬ ꓪꓴ-ꓢ ꓠꓲ ꓖꓶ ꓡ ꓟ ꓠꓴ ꓠꓲꓹ ꓗꓪ ꓐꓰ ꓕꓲ ꓣꓳ ꓛꓳ ꓕꓲ ꓣꓳ ꓠꓲꓹ ꓠꓴ ꓡꓯ ꓧꓳ꓾ ꓕꓲ ꓣꓳ ꓛꓳ ꓕꓲ ꓣꓳ ꓖꓽ ꓖꓶ ꓡꓯ ꓧꓳ꓾ ꓕꓲ ꓣꓳ ꓛꓳ ꓕꓲ ꓣꓳ ꓫꓵꓽ ꓥ ꓣꓱꓽ ꓙ ꓡꓯ ꓧꓳ꓿ ꓕꓲ ꓟ ꓗꓪ ꓐꓰ ꓪꓴ-ꓢ ꓐꓲ ꓬꓲ ꓢꓲ ꓡꓲ ꓟ ꓒꓲ ꓡ ꓝꓲ ꓡꓳ ꓬꓰ ꓟ ꓕꓲ ꓟ꓾ ꓡꓳ ꓬꓰ ꓟ ꓕꓲ ꓟ ꓠꓬ God's love ꓐꓯ ꓡꓳ꓿ ꓥ God's love ꓪꓴ-ꓢ ꓠꓴ ꓠꓲꓹ ꓕꓲ ꓟ ꓟꓽ ꓐꓯ ꓟꓽ ꓓꓳ꓿ ꓮꓸ ꓫꓵ ꓑꓶꓸ ꓓꓽ ꓢꓴ ꓥ ꓟꓬ ꓘꓶꓸ ꓐꓯ ꓖꓳ ꓖꓳ ꓐꓯ ꓥ ꓟꓲ ꓕꓲ ꓗꓪ ꓠꓬ ꓮꓸ ꓫꓵ ꓗꓷ ꓓꓳ ꓪ ꓐꓯ ꓡꓳ ꓐꓯ ꓓ꓿ ꓕꓲ ꓟ ꓢꓲ ꓞꓲ ꓠꓲ ꓫꓵ ꓮꓸ ꓫꓵ ꓐꓯ ꓡꓳ ꓬꓲ ꓪꓴꓸ ꓕꓲ ꓟ ꓠꓬ God loves you in good times and bad times in the same way ꓐꓯ ꓫꓵ꓿ ꓪꓴ-ꓢ ꓠꓬ ꓠꓴ ꓗꓹ ꓛꓲ ꓔꓬ ꓟ ꓦꓬꓼ ꓠꓬꓲ ꓗꓪ ꓠꓴ ꓔꓯ ꓠꓲꓹ ꓠꓴ ꓟ ꓕꓲ ꓟ ꓐꓰ ꓠꓴ ꓠꓲꓹ ꓟ ꓫꓸ ꓢꓲ ꓠꓲ ꓬꓲ ꓫꓸ ꓔꓬ ꓟ ꓦꓬꓼ ꓠꓬꓲ ꓗꓪ ꓪꓴ-ꓢ ꓠꓲꓹ ꓠꓴ ꓟ ꓕꓲ ꓟ ꓠꓬ ꓕꓲ ꓡꓰ ꓥꓳ ꓐꓯ ꓫꓵ꓿ ꓕꓲ ꓛꓬ ꓥꓳ ꓟꓽ ꓫꓱ ꓡꓯ ꓧꓳ ꓟꓽ ꓥ꓿ ꓕꓲ ꓡꓰ ꓥꓳ ꓐꓯ ꓫꓵ꓿ ꓡ ꓞꓳ ꓠꓬ ꓗꓹ ꓛꓲ ꓡꓯ ꓗꓹ ꓛꓲ ꓟ ꓕꓲ ꓡꓰ ꓠꓴ ꓠꓲꓹ ꓕꓲ ꓟ ꓟꓳꓸ ꓖꓶ ꓡꓳ꓿ ꓠꓲꓹ ꓟ ꓫꓸ ꓡꓯ ꓫꓸ ꓟ ꓐꓰ ꓕꓲ ꓡꓰ ꓠꓴ ꓠꓲꓹ ꓕꓲ ꓟ ꓬꓲ ꓙꓲ ꓬꓲ ꓮ ꓛꓬ ꓠꓯ ꓡꓳ ꓢꓲ ꓠꓲ ꓫꓵ ꓥ꓿ ꓠꓴ ꓠꓲꓹ ꓕꓲ ꓟ ꓟꓳꓸ ꓖꓶ ꓡꓳ꓿ ꓪꓴ-ꓢ ꓠꓬ ꓖꓳ ꓡꓱ ꓟꓽ ꓥ꓿ ꓠꓴ ꓠꓲꓹ ꓟ ꓫꓸ ꓬꓲ ꓧꓶ ꓔꓬ ꓓꓴꓽ ꓙꓽ ꓟꓬ ꓔꓬ ꓮ ꓗꓷ ꓬꓲ ꓫꓸ ꓔꓬ ꓥ ꓟꓲ ꓪꓴ-ꓢ ꓠꓴ ꓠꓲꓹ ꓠꓬ The same. ꓕꓲ ꓡꓬ ꓥꓳ ꓐꓯ ꓫꓵ ꓠꓬꓲ ꓪꓴ-ꓢ ꓬꓲ ꓠꓴ ꓠꓬꓲ ꓕꓲ ꓠꓬꓲ ꓟ ꓕꓲ ꓡꓬ ꓥꓳ꓿ ꓟꓽ ꓑꓬꓱ ꓡꓰ ꓕꓯ ꓛꓲ ꓛꓲ ꓟꓲ ꓔ ꓐꓯ ꓥꓳ ꓠꓯ ꓟꓴ ꓖꓪ ꓥ ꓟꓬ ꓘꓶ ꓙꓳ ꓥ꓿ ꓟꓽ ꓑꓶꓸ ꓬꓰ ꓟ ꓪꓴ-ꓢ ꓬꓲ ꓠꓴ ꓠꓲꓹ ꓪꓴ-ꓢ ꓠꓲ ꓠꓴ ꓔꓯ ꓖꓶ ꓔ ꓟ ꓥ ꓡꓳ꓿ ꓕꓲ ꓗꓹ ꓡ ꓧꓪ ꓠꓴ ꓠꓬ ꓫꓵ ꓥ ꓟꓲ ꓬꓰ ꓟ ꓗꓪ ꓐꓰ ꓮ ꓘꓶ ꓮ ꓢꓯꓸ ꓑꓲ ꓬꓰ ꓔꓯ ꓗꓹ ꓛꓲ ꓓꓴ ꓙꓳ ꓔꓯ ꓥ ꓟꓲ ꓪꓴ-ꓢ ꓠꓴ ꓠꓲꓹ ꓥꓪ ꓮ ꓘꓶ ꓘꓳ ꓣꓴ ꓟ ꓪꓴ-ꓢ ꓟꓬ ꓠꓯ ꓔ ꓑꓰ ꓛꓲ ꓥ ꓘꓹ ꓜ ꓬꓰ ꓡꓰ ꓐ ꓠꓬ ꓮ ꓘꓶ ꓐꓯ ꓔꓬ ꓬꓲ ꓫꓸ ꓔꓬ ꓟ ꓦꓬꓼ ꓠꓬꓲ ꓗꓪ ꓡ ꓞꓳ ꓟꓲ ꓙꓬ ꓡꓰ ꓖꓲ ꓟ ꓑꓶꓸ ꓫꓵ ꓑꓶꓸ ꓓꓴ ꓠꓽ ꓥ꓿ ꓮ ꓑ ꓥꓪ ꓔꓯ ꓟꓬ ꓠꓯ ꓔ ꓟ ꓬꓰ ꓡꓰ ꓡꓴ ꓔꓬ ꓑꓬꓱ ꓟ ꓡ ꓐꓳ ꓥ꓿ ꓕꓲ ꓗꓷ ꓬꓰ ꓫꓬ ꓠꓲ ꓡ ꓞꓳ ꓠꓬ ꓮ ꓫꓵ ꓑꓶꓸ ꓠꓽ ꓖꓳ ꓟ ꓙꓳ ꓩꓳ-ꓗꓷ-ꓢ ꓗꓷ ꓬꓰ ꓔꓯ ꓕꓲ ꓟ ꓔꓯ ꓠꓴ ꓔꓳꓹ ꓜꓳꓽ ꓡ ꓔꓯ ꓠꓬ ꓕꓲ ꓗꓪ ꓠꓬ ꓠꓴ ꓠꓬ ꓫꓵ ꓥ ꓡ ꓞꓳ ꓟꓲ ꓙꓬ ꓥ ꓟꓲ ꓫꓸ ꓔꓳ ꓔꓳ ꓗꓷ ꓬꓰ ꓗꓷ ꓮ ꓔꓯ ꓪꓴ-ꓢ ꓠꓴ ꓠꓲꓹ ꓔꓯ ꓜꓽ ꓜꓲ ꓢꓴ ꓠꓬ ꓮ ꓡꓲ ꓛꓲ ꓠꓲ ꓗꓪ ꓗꓷ ꓬꓰ ꓥ ꓟꓲ ꓠꓬ ꓟꓽ ꓫꓸ ꓔꓳ ꓐꓯ ꓫꓵ꓿ ꓗꓹ ꓛꓲ ꓥ ꓟꓲ ꓪꓴ-ꓢ ꓠꓴ ꓠꓲꓹ ꓥꓪ ꓘꓳ ꓣꓴ ꓟꓶ ꓡꓳ꓿ ꓠꓲꓹ ꓫꓸ ꓟꓬ ꓫꓸ ꓔꓳ ꓜꓽ ꓔꓯ ꓥ ꓟꓲ ꓪꓴ-ꓢ ꓔꓯ ꓪꓴ-ꓢ ꓠꓴ ꓠꓲꓹ ꓥꓪ ꓘꓳ ꓣꓴ ꓟꓶ ꓡꓳ ꓐꓯ ꓟ ꓔꓯ ꓜꓽ ꓜꓲ ꓬꓰ ꓔꓯ ꓪꓴ-ꓢ ꓠꓬ ꓠꓴ ꓖꓳ ꓟ ꓖꓳ ꓡꓱ ꓫꓵ ꓔꓯ ꓠꓴ ꓠꓬ ꓧꓪꓸ ꓡꓰ ꓐ ꓡ ꓕꓯ ꓠꓬ ꓫꓬꓹ ꓔꓳ ꓗꓪ ꓠꓴ ꓬꓲ ꓠꓬꓲ ꓓꓶ ꓗꓪ ꓮ ꓔꓳ ꓔꓳ ꓦ ꓓꓶ ꓗꓪ ꓟ ꓥ ꓓ-ꓪꓴ ꓔꓯ ꓪ ꓔꓲ ꓬꓰ ꓐꓯ ꓠꓲ ꓬꓲ ꓔꓯ ꓫꓵ ꓥ ꓪ ꓔꓲ ꓙꓳ ꓛꓴ ꓟ ꓕꓲ ꓕꓳ ꓟ ꓖꓶ ꓠꓲ ꓕꓲ ꓟ ꓕꓲ ꓟ ꓕꓲ ꓟ ꓕꓲ ꓟ ꓬꓲ ꓔꓯ ꓫꓵ ꓥ ꓤ ꓠꓬꓲ ꓓꓴ ꓬꓲ ꓫꓵ ꓙꓽ ꓙꓲ ꓧꓳ ꓙꓲ ꓗꓷ ꓕꓯ ꓢꓯꓼ ꓠꓲ ꓪ ꓔꓲ ꓬꓰ ꓝꓲ ꓪ ꓔꓲ ꓬꓰ ꓔꓯ ꓥ ꓟꓲ ꓪ ꓔꓲ ꓪ ꓗꓹ ꓬꓲ ꓙꓲ ꓙꓲ ꓟꓳ ꓬꓲ ꓐ ꓡ ꓑꓬ ꓠꓹ ꓑꓳ ꓢꓳ ꓬꓳ-ꓢꓲ ꓔꓯ ꓟꓲ ꓖꓳ ꓡꓱ ꓥ ꓬꓲ ꓔꓯ ꓠꓬ ꓫꓵ ꓥ ꓪꓴ-ꓢ ꓠꓲ ꓗꓪ ꓠꓬꓲ ꓕꓲ ꓟ ꓪ ꓔꓲ ꓒꓲ ꓡ ꓠꓹ ꓟ ꓬꓲ ꓙꓲ ꓐꓯ ꓟ ꓠꓬ ꓠꓲ ꓑ ꓗꓴꓷꓼ ꓗꓪ ꓥ ꓪ ꓔꓲ ꓕꓲ ꓒꓲ ꓡ ꓠꓹ ꓟ ꓟ ꓢ ꓟ ꓖꓪ ꓒꓲ ꓡ ꓠꓹ ꓟ ꓐꓰ ꓠꓬ ꓬꓲ ꓔꓯ ꓠꓬ ꓖꓬ ꓠꓴ ꓬꓲ ꓙꓲ ꓟꓴ ꓖꓬ ꓠꓲ ꓖꓳ ꓗꓪ ꓪ ꓔꓲ ꓠꓬꓲ ꓕꓲ ꓟ ꓪ ꓔꓲ ꓬꓲ ꓝꓲ ꓟ ꓬꓲ ꓝꓲ ꓠꓲ ꓬꓲ ꓮ ꓬꓲ ꓐꓴ ꓠꓲ ꓬꓲ ꓔꓯ ꓫꓵ ꓥ ꓪꓴ-ꓢ ꓗꓷ ꓟ ꓗꓷ ꓬꓰ ꓡꓳ꓿ ꓕꓳ ꓦꓲ ꓗꓪ ꓛꓲ ꓬꓰ ꓡꓳ꓿ ꓔꓳ ꓪ ꓫꓵ ꓥ ꓮ ꓟꓬ ꓫꓵ ꓗꓪ ꓕꓲ ꓡꓰ ꓔꓳ ꓜꓳꓽ ꓥ ꓟꓲ ꓬꓲ ꓪꓽ ꓠꓬ ꓪꓴ-ꓢ ꓠꓴ ꓠꓲꓹ ꓪꓴ-ꓢ ꓡꓳꓸ ꓙ ꓟ ꓪꓴ-ꓢ ꓔ ꓙ ꓟ ꓪꓴ-ꓢ ꓬꓲ ꓪꓽ ꓐꓰ ꓔꓬ ꓟ ꓕꓲ ꓟ ꓔꓯ ꓜꓽ ꓜꓲꓽ ꓟ ꓑꓶꓸ ꓓꓴ ꓠꓲ ꓖꓳ ꓡꓱ ꓫꓵ ꓮꓽ ꓙꓵ ꓡꓰ ꓔꓯ ꓠꓬꓲ ꓧꓪꓸ ꓡꓰ ꓕꓯ ꓡꓳꓹ ꓬꓰ ꓕꓯ ꓠꓬ ꓪ ꓔꓲ ꓙ ꓪ ꓛꓲ ꓬꓰ ꓡꓳ꓿ ꓠꓬꓲ ꓟꓲ ꓣꓳ ꓔꓯ ꓥ ꓟꓲ ꓓꓽ ꓗ ꓧꓪ ꓣꓳ ꓫꓸ ꓙꓵ ꓓꓴ ꓟꓶ ꓙꓵ ꓓꓴ ꓧꓶ ꓓꓴ ꓓꓴ ꓙꓬ ꓟꓬ ꓓꓴ ꓮ ꓡ ꓥꓪ ꓟꓽ ꓐ ꓡꓳ ꓐꓯ ꓔꓯ ꓥ ꓟꓲ ꓖꓳ ꓡꓱ ꓫꓵ ꓘꓴ ꓠꓯꓸ ꓗꓪ ꓐꓰ ꓪꓴ-ꓢ ꓠꓬ ꓠꓴ ꓔꓯ ꓶꓼ ꓥꓳ ꓙꓲ ꓖꓶ ꓠꓹ ꓟ ꓐꓰ ꓠꓴ ꓔꓯ ꓛꓵꓽ ꓔꓴ ꓠꓹ ꓟ ꓐꓰ ꓪꓴ-ꓢ ꓠꓴ ꓔꓯ ꓧꓳꓽ ꓙꓲ ꓖꓶ ꓡ ꓡꓳ ꓐꓯ ꓟ ꓔꓯ ꓠꓴ ꓜꓽ ꓜꓲ ꓠ ꓗꓹ ꓡꓳ꓿ ꓜꓽ ꓜꓲ ꓐ ꓡ ꓢꓲ ꓓꓽ ꓢꓲ ꓡꓰ ꓠꓴ ꓜꓽ ꓜꓲ ꓬꓰ ꓡꓳ꓿ ꓥꓪ ꓚꓲ ꓛꓬ ꓟꓳꓻ ꓠꓬ ꓡ ꓞꓳ ꓘꓴ ꓠꓯꓸ ꓗꓪ ꓟꓲ ꓚꓲ ꓠꓽ ꓪ ꓡꓳ ꓒꓲ ꓗꓪ ꓥ ꓟꓲ ꓟꓳꓻ ꓠꓬ ꓡ ꓞꓳ ꓐꓴ ꓔꓯ ꓔꓳ ꓗꓹ ꓧꓪ ꓠꓲ ꓖꓳ ꓡ ꓞꓳ ꓟ ꓠꓬ ꓫꓵ ꓥ꓿ ꓡ ꓞꓳ ꓟꓲ ꓙꓬ ꓗꓪ ꓠꓬ ꓗꓹ ꓧꓪ ꓬꓲ ꓜꓲ ꓠꓲ ꓠꓬ ꓫꓵ ꓥ꓿ ꓒꓲ ꓟꓬ ꓡꓰ ꓟꓳꓻ ꓟ ꓓ ꓗꓪ ꓛꓲ ꓕꓲ ꓡꓰ ꓗꓷ ꓬꓰ ꓥ ꓟꓲ ꓖꓳ ꓡꓱ ꓫꓵ ꓡꓯ ꓠꓬ ꓧꓪ ꓡꓰ ꓕꓯ ꓡꓳ ꓬꓰ ꓕꓯ ꓠꓬ ꓫꓵ ꓥ꓿ ꓞꓳ ꓐꓳ ꓒ ꓕꓯ ꓟ ꓕꓲ ꓣꓳ ꓗꓷ ꓬꓰ ꓡꓳ ꓟꓳꓻ ꓠꓬ ꓬꓲ ꓗꓸ ꓠꓯꓸ ꓢꓯ ꓛꓳ ꓠꓬꓲ ꓓ ꓫꓵ ꓥ꓿ ꓡ ꓞꓳ ꓠꓬ ꓔꓯ ꓠꓬ ꓮ ꓠꓴ ꓕꓲ ꓡꓰ ꓫꓵ ꓡ ꓞꓳ ꓖꓳ ꓡꓱ ꓫꓵ ꓡ ꓞꓳ ꓐꓯ ꓔꓯ ꓥ꓿ ꓗꓸ ꓠꓯꓸ ꓕꓯ ꓠꓬ ꓞꓳ ꓐꓳ ꓒ ꓕꓲ ꓣꓳ ꓗꓷ ꓬꓰ ꓔꓯ ꓡ ꓞꓳ ꓠꓬ ꓙꓲ-ꓢꓴ ꓬꓲ ꓙꓬ ꓡ ꓢꓲ ꓠꓲ ꓮ ꓡ ꓡꓳ ꓑ ꓒꓳ ꓗꓷ ꓬꓰ ꓡꓳ꓿ ꓪꓴ-ꓢ ꓚꓱꓹ ꓗꓪ ꓮ ꓡꓲ ꓫꓵ ꓔꓳꓹ ꓜꓲ ꓡ ꓥ ꓟꓲ You never doubt the love of God ꓐꓯ ꓫꓵ꓿ ꓪꓴ-ꓢ ꓠꓴ ꓠꓲꓹ ꓔꓯ ꓠꓴ ꓮ ꓔꓯ ꓥ ꓟꓲ ꓔ ꓠꓲꓹ ꓟ ꓫꓵ ꓠꓯ ꓮ ꓫꓵ ꓐꓴ ꓓꓴ ꓥ꓿ ꓪꓴ-ꓢ ꓠꓴ ꓠꓲꓹ ꓕꓲ ꓟ ꓠꓬ ꓕꓲ ꓞꓲꓼ ꓕꓲ ꓑ ꓠꓴ everlasting life ꓖꓶ ꓟ ꓠꓴ ꓠꓲꓹ ꓥ ꓡꓳ꓿ ꓬꓲ ꓠꓴ ꓠꓲꓹ ꓕꓲ ꓟ ꓠꓬ ꓫꓵ ꓥ꓾ His love is not based on who you are ꓐꓯ ꓫꓵ꓿ ꓕꓲ ꓕꓲ ꓣꓳ ꓟ ꓒꓲ ꓐꓲ ꓪ ꓐꓲ ꓠꓲ ꓢꓯꓼ ꓙꓳ ꓠꓲ ꓥꓪ ꓑꓳꓸ ꓓꓵ ꓥꓪ ꓬꓲ ꓠꓲ ꓠꓴ ꓡꓳ ꓐꓯ ꓫꓵ ꓟ ꓥ ꓡꓯ꓿ ꓕꓲ ꓕꓲ ꓣꓳ ꓟ ꓒꓴ ꓤ ꓫꓵ ꓤ ꓙꓳ ꓠꓲ ꓟ ꓥ꓿ ꓬꓲ ꓠꓬ ꓟꓲ ꓓꓳ ꓙꓳ ꓠꓲ ꓥꓪ ꓑꓳꓸ ꓓꓵ ꓥꓪ ꓬꓲ ꓗꓷ ꓠꓲ ꓠꓴ ꓡꓳ ꓐꓯ ꓫꓵ ꓟ ꓥ꓿ ꓬꓲ ꓚꓲ ꓛꓬ ꓬꓲ ꓠꓬ ꓠꓴ ꓠꓲ ꓥ ꓟ ꓑꓳꓸ ꓓꓵ ꓠꓴ ꓪꓽ ꓕꓯ ꓠꓲ ꓠꓴ ꓟ ꓥ ꓡꓳ꓿ ꓮ ꓫꓵ ꓥ꓾ who he is ꓐꓯ ꓫꓵ꓿ ꓕꓲ ꓦ ꓕꓳ ꓡꓲ ꓕꓱ ꓦꓲ ꓝꓲ ꓗꓪ ꓠꓴ ꓪꓽ ꓬꓲ ꓪꓽ ꓙꓲ-ꓢꓴ ꓬꓲ ꓠꓬꓲ ꓠꓯ ꓟ ꓠꓲ ꓠꓴ ꓢꓲ ꓠꓬ ꓪꓴ-ꓢ ꓔꓯ ꓟ ꓢꓲ ꓮ ꓡꓳ ꓐꓯ ꓠꓬ ꓪꓴ-ꓢ ꓠꓽ ꓠꓴ ꓠꓲꓹ ꓥ ꓡꓳ ꓐꓯ꓿ ꓪꓴ-ꓢ ꓠꓽ ꓠꓴ ꓠꓲꓹ ꓥ ꓡꓳ꓿ ꓬꓲ ꓚꓲ ꓛꓬ ꓬꓲ ꓠꓬ ꓠꓴ ꓠꓲꓹ ꓥ ꓟ ꓑꓳꓸ ꓓꓴ ꓠꓲ ꓣꓳ ꓔꓯ ꓠꓲꓹ ꓠꓴ ꓟ ꓥ ꓡꓳ꓿ It's not based on what you do or achieve, but what he did on the cross. ꓡꓯꓼ ꓐꓴ ꓓꓴ ꓔꓴ ꓗꓪ ꓠꓴ ꓐꓲ ꓬꓲ ꓗꓹ ꓟ ꓕꓲ ꓟ ꓥ ꓡꓳ꓿ ꓪ ꓕꓯ ꓠꓽ ꓡꓯꓼ ꓐꓴ ꓓꓴ ꓔꓴ ꓬꓲ ꓠꓴ ꓠꓲꓹ ꓠꓬ ꓫꓵ ꓥ ꓡꓳ ꓐꓯ ꓡ꓿ ꓕꓲ ꓟ ꓟꓸ ꓒ ꓕꓲ ꓠꓲ ꓐꓯ ꓟ ꓕꓲ ꓟ ꓟꓸ ꓫꓸ ꓪ ꓕꓲ ꓙꓲ ꓪ ꓔꓯ ꓥꓪ ꓣꓴ ꓔ ꓟ ꓥ ꓡꓳ꓿ His love is hard. ꓗꓸ ꓠꓹ ꓡꓳ꓿ ꓠꓬꓲ ꓟꓲ ꓠꓴ ꓔꓯ ꓖꓶ ꓔ ꓟ ꓠꓴ ꓠꓲꓹ ꓕꓲ ꓟ ꓠꓬ ꓬꓲ ꓗꓸ ꓠꓹ ꓜꓲ ꓗꓹ ꓡꓳ꓿ ꓢ ꓢ ꓕꓲ ꓖꓶ ꓔ ꓫꓵ ꓟ ꓥ ꓠꓯ ꓬꓳ ꓮꓳ ꓡꓯꓸ ꓪ ꓕꓲ ꓟ ꓥ ꓓꓲ ꓢꓴ ꓒ ꓕꓲ ꓬꓰ ꓬꓲ ꓔꓯ ꓡꓰ ꓥ ꓕꓲ ꓫꓵ ꓫꓵ ꓟ ꓖꓶ ꓡ ꓢ ꓢ ꓥꓳ ꓡ꓿ ꓥꓪ ꓢꓲ ꓟ ꓔꓯ ꓥꓪ ꓐꓯ ꓖꓶ ꓡ ꓬꓰ ꓗꓹ ꓗꓹ ꓛꓲ ꓕꓲ ꓟ ꓡꓰ ꓕꓲ ꓡꓰ ꓬꓰ ꓡ ꓫꓵ ꓥ ꓢ ꓢ ꓥꓳ ꓟ ꓗꓹ ꓬꓲ ꓙ ꓮ ꓡꓲ ꓥ ꓬꓲ ꓛꓳ ꓢꓲ ꓥ ꓟꓬ ꓗꓹ ꓡꓰ ꓕꓲ ꓟ ꓢ ꓥ ꓬꓰ ꓡꓳ ꓠꓬꓲ ꓠꓯ ꓮ ꓡ ꓕꓲ ꓟ ꓬꓲ ꓬꓰ ꓡ ꓥ ꓥ ꓢ ꓢ ꓥꓳ ꓖꓳ ꓐꓯ ꓥ ꓟꓲ ꓪꓴ-ꓢ ꓬꓲ ꓠꓴ ꓠꓲꓹ ꓕꓲ ꓟ ꓠꓬ ꓕꓲ ꓟ ꓮ ꓔꓳ ꓖꓶ ꓫꓵ ꓫꓸ ꓪ ꓕꓲ ꓡꓰ ꓕꓲ ꓟ ꓥꓳ꓿ ꓪꓴ-ꓢ ꓬꓲ ꓠꓴ ꓠꓲꓹ ꓟ ꓠꓬ ꓫꓵ ꓥ꓾ His love is hard. ꓗꓸ ꓠꓹ ꓟ ꓥ꓿ ꓠꓴ ꓔꓯ ꓖꓶ ꓔ ꓟ ꓠꓴ ꓠꓲꓹ ꓟ ꓠꓬ ꓗꓸ ꓠꓹ ꓟ ꓠꓴ ꓠꓲꓹ ꓥ ꓠꓯ꓾ broken heart ꓗꓷ ꓬꓰ ꓟ ꓠꓴ ꓠꓲꓹ ꓥ꓿ ꓠꓬꓲ ꓟꓲ ꓪꓯ-ꓡꓯ-ꓕꓯ-ꓓꓰ ꓗꓪ ꓐꓣꓳ-ꓗꓷ ꓦ ꓗꓷ ꓢꓴ ꓥ ꓟꓬ ꓗꓷ ꓙꓳ ꓥ꓿ ꓐꓣꓳ-ꓗꓷ ꓦ ꓗꓷ ꓢꓴ ꓥ ꓗꓷ ꓙꓳ ꓠꓯ ꓪꓯ-ꓡꓯ-ꓕꓯ-ꓓꓰ ꓥ ꓔ ꓐꓳ ꓛꓲ ꓛꓲ ꓮ ꓡ ꓠꓴ ꓡꓯ ꓧꓳ ꓔꓬ ꓢꓴ ꓪꓴꓽ ꓬꓲ ꓗꓹ ꓛꓲ ꓠꓲ ꓐꓯ ꓢꓲ ꓠꓲ ꓬꓲ ꓔꓬ ꓢꓴ ꓟ ꓥ ꓠꓯ ꓐꓣꓳ-ꓗꓷ ꓦ ꓗꓷ ꓢꓴ ꓥ ꓟꓲ ꓑꓳ ꓬꓲ ꓖꓴ ꓟ ꓔ꓿ ꓮ ꓔ ꓖꓴ ꓟ ꓠꓬ ꓮ ꓫꓵ ꓥ ꓡ ꓞꓳ ꓐꓣꓳ-ꓗꓷ ꓦ ꓟ ꓠꓬ ꓫꓵ ꓟ ꓥ꓿ ꓪꓴ-ꓢ ꓠꓯ ꓠꓴ ꓔꓯ ꓠꓲꓹ ꓟ ꓐꓶꓽ ꓡꓰ ꓗꓪ ꓛꓲ ꓪꓴ-ꓢ ꓠꓴ ꓔꓯ ꓖꓶ ꓟ ꓠꓴ ꓠꓲꓹ ꓠꓴ ꓠꓬꓲ ꓟꓲ ꓘꓳ ꓣꓴ ꓟꓳ꓿ ꓕꓲ ꓟ ꓔꓲ ꓠꓬꓲ ꓒꓴ ꓟ ꓠꓴ ꓠꓲꓹ ꓥ ꓫꓵ ꓠꓯ ꓒꓴ ꓫꓵ ꓗꓪ ꓐꓰ ꓪꓴꓻ ꓟꓶ ꓟꓽ ꓓ꓿ ꓢꓯꓼ ꓕꓴ ꓟ ꓗꓪ ꓐꓰ ꓠꓴ ꓘꓳ ꓣꓴ ꓟꓶ ꓟꓽ ꓓ꓿ ꓠꓴ ꓬꓰ ꓟ ꓗꓪ ꓐꓰ ꓠꓴ ꓟꓶ ꓟꓽ ꓓ ꓐꓯ ꓫꓵ꓿ ꓠꓴ ꓔꓯ ꓫꓵ ꓥ ꓪꓴ-ꓢ ꓬꓲ ꓣꓱꓽ ꓛꓰ ꓗꓪ ꓐꓰ ꓠꓴ ꓔꓯ ꓖꓶ ꓔ ꓟ ꓥ ꓡꓳ꓿ ꓪꓴꓸ ꓐꓴ ꓓꓵꓽ ꓪꓯ-ꓡꓯ-ꓕꓯ-ꓓꓰ ꓕꓲ ꓟ ꓔꓯ ꓠꓴ ꓓꓴꓽ ꓙꓽ ꓛꓲ ꓡ ꓔꓯ ꓦꓲ ꓘꓴ ꓡ ꓞꓳ ꓐꓴ ꓠꓴ ꓠꓴ ꓡꓯ ꓧꓳ ꓕꓲ ꓟ ꓔꓯ ꓓꓴꓽ ꓙꓽ ꓛꓲ ꓡ ꓟ ꓐꓰ ꓕꓲ ꓡꓰ ꓣꓳ ꓐꓹ ꓐ ꓪꓴ-ꓢ ꓣꓳ ꓐꓰ ꓠꓴ ꓠꓲꓹ ꓟꓳꓸ ꓖꓶ ꓟ ꓕꓲ ꓟ ꓔꓯ ꓥ ꓟꓲ ꓓꓴꓽ ꓙꓽ ꓛꓲ ꓓꓴ ꓬꓰ ꓡꓯ꓿ ꓕꓽ ꓟꓲ ꓡꓯ ꓦꓲ ꓢꓲ ꓒ ꓐꓴ ꓦꓲ ꓢꓲ ꓟ ꓐꓴ ꓔꓯ ꓥ ꓟꓲ ꓖꓳ ꓟ ꓟꓸ ꓖꓶ ꓪ ꓝꓲ꓿ ꓢ ꓢ ꓟ ꓐꓴ ꓔꓯ ꓥ ꓟꓲ ꓖꓳ ꓟ ꓟꓸ ꓖꓶ ꓪ ꓝꓲ꓿ ꓫꓵꓽ ꓤ ꓧꓪ ꓤ ꓐꓴ ꓔꓯ ꓥ ꓟꓲ ꓖꓳ ꓟ ꓟꓸ ꓖꓶ ꓪ ꓝꓲ꓿ ꓮ ꓐ ꓮ ꓟ ꓐꓴ ꓘꓴ ꓠꓯꓸ ꓗꓪ ꓥ ꓟꓲ ꓢꓲ ꓙ ꓟꓳ ꓙ ꓓꓴ ꓒꓲ ꓡ ꓝꓲ꓿ ꓮ ꓫꓵ ꓑꓶꓸ ꓓꓴ ꓥ ꓬꓲ ꓧꓪ ꓣꓳ ꓐꓲ ꓬꓲ ꓗꓹ ꓟ ꓢꓲ ꓒꓽ ꓬꓰ-ꓢꓴ ꓣꓳ ꓐꓲ ꓬꓲ ꓗꓹ ꓟ ꓕꓲ ꓟ ꓠꓬ ꓠꓻ ꓜꓲꓽ ꓢꓲ ꓠꓲ ꓣꓳ ꓔꓯ ꓠꓴ ꓠꓲꓹ ꓖꓶ ꓟ ꓥ ꓡꓳ꓿ ꓗꓳ ꓠꓬ ꓠꓻ ꓜꓲꓽ ꓟ ꓠꓴ ꓠꓲꓹ ꓕꓲ ꓟ ꓠꓬ ꓒꓴ ꓫꓵ ꓗꓪ ꓐꓰ ꓟꓲ ꓠꓯ ꓗꓪ ꓙꓳ ꓟ ꓒꓴ ꓡꓳ ꓮ ꓫꓬ ꓙꓲ ꓔꓯ ꓡ ꓐꓰ ꓡꓰ ꓪꓴꓻ ꓟꓶ ꓟꓽ ꓓ ꓟ ꓥ ꓡꓳ꓿ ꓥꓪ ꓥ ꓟꓲ ꓪꓴ-ꓢ ꓠꓬ ꓪꓴꓻ ꓟꓶ ꓟꓽ ꓓ ꓟ ꓕꓲ ꓟ ꓔꓯ ꓠꓴ ꓔꓯ ꓠꓬ ꓮ ꓔꓳ ꓔꓳ ꓖꓶ ꓗꓹ ꓟ ꓥ ꓡꓳ꓿ ꓮ ꓔꓳ ꓔꓳ ꓖꓶ ꓗꓹ ꓟ ꓡꓯꓼ ꓫꓴ ꓕꓲ ꓟ ꓠꓬ ꓟꓲ ꓠꓯ ꓗꓪ ꓠꓬ ꓮ ꓔꓳ ꓔꓳ ꓖꓶ ꓔꓯ ꓮ ꓔꓳ ꓔꓳ ꓟꓽ ꓒꓴ ꓟ ꓛꓬ ꓡꓳ꓿ ꓖꓳ ꓐꓯ ꓥ ꓟꓲ ꓣꓳ ꓔꓯ ꓣꓳ ꓠꓬ ꓫꓵ ꓥ ꓡꓳ꓿ ꓖꓳ ꓟ ꓔꓯ ꓒꓴ ꓢꓲ ꓠꓲ ꓪꓴ-ꓢ ꓬꓲ ꓠꓴ ꓠꓲꓹ ꓠꓴ ꓘꓳ ꓣꓴ ꓟ ꓔꓯ ꓠꓬ ꓮ ꓢꓴ ꓐꓯ ꓟ ꓡꓰ ꓐꓰ ꓕꓲ ꓣꓳ ꓛꓳ ꓕꓲ ꓣꓳ ꓠꓲꓹ ꓠꓴ ꓡꓯꓼ ꓧꓳ ꓐꓯ ꓡꓳ꓿ ꓪ ꓟꓴ ꓡꓰ ꓕꓲ ꓕꓲ ꓑ ꓗꓪ ꓣꓳ ꓙꓲ-ꓢꓴ ꓔꓴ ꓢꓲ ꓠꓲ ꓓꓳꓹ ꓟꓴ ꓗꓪ ꓕꓲ ꓚꓱ ꓫꓵ ꓖꓶ ꓓꓴ ꓬꓰ ꓡꓯ꓿